ꓥ ꓪ ꓮꓸ ꓓꓲꓽ ꓠꓲꓹ ꓗꓪ ꓫꓵˍ ꓥ꓿ ꓠꓬꓲ ꓟꓲ ꓢꓯꓸ ꓬꓲꓼ ꓡ ꓟ ꓐꓯˍ ꓟ ꓕꓱ ꓟ ꓠꓬ ꓕꓱ ꓕꓲ ꓦ ꓐ ꓟ ꓮꓽ ꓙꓵ ꓗꓪ ꓬꓲ ꓪꓴꓸ ꓕꓯ ꓡꓰ ꓮ ꓟꓶ ꓗꓪ ꓛꓲ ꓢꓯꓸ ꓬꓲꓼ ꓡ ꓟ ꓟꓸ ꓟꓲ ꓮꓽ ꓟꓬꓹ ꓢꓷꓸ ꓡꓰ ꓪ꓿ ꓖꓳ ꓡꓱ ꓠꓬꓲ ꓢꓯꓸ ꓬꓲꓼ ꓡ ꓟ ꓬꓲ ꓙꓲ ꓖꓴ ꓔꓯ ꓟꓳꓸ ꓠꓬꓲꓸ ꓟꓲ ꓟꓳꓼ ꓡꓳ ꓠꓬ ꓢꓯꓸ ꓬꓲꓼ ꓡ ꓟ ꓬꓲ ꓙꓲ ꓖꓴ ꓔꓯ ꓟꓳꓸ ꓙꓻ ꓡꓯꓽ ꓘꓳ ꓓꓴ ꓥ ꓪ꓿ ꓢꓯꓸ ꓬꓲꓼ ꓡ ꓐꓯˍ ꓟ ꓠꓬ ꓮꓽ ꓢꓳ ꓡꓯꓼ ꓐꓳ ꓔꓶꓸ ꓓꓴ ꓙꓱꓽ ꓥ ꓟꓲ ꓮꓽ ꓙꓵ ꓟꓳꓻ ꓖꓶ ꓪ꓿ ꓡꓯꓼ ꓐꓳ ꓔꓶꓸ ꓓꓴ ꓑ ꓟꓳꓻˍ ꓕꓯ ꓠꓬ ꓢꓯꓸ ꓔꓬ ꓢꓯꓼ ꓐꓷ ꓬꓰ-ꓢꓴ ꓠꓬ ꓫꓵꓻ ꓗꓪ ꓐꓰ ꓢꓯꓸ ꓬꓲꓼ ꓡꓺꓳ꓿ ꓠꓲꓽ ꓔꓯ ꓧꓪꓸ ꓡꓰꓳ ꓐꓯˍ ꓟ ꓬꓲ ꓢꓷꓸ ꓡꓰ ꓓꓴ ꓠꓯ ꓞꓲꓼ ꓦꓲ ꓗꓪ ꓡꓯꓼ ꓐꓳ ꓔꓶꓸ ꓓꓴ ꓙꓳˍ ꓖꓶ ꓫꓵꓻ ꓠ ꓗꓹ ꓖꓶ ꓠꓯ ꓞꓲꓼ ꓢꓲ ꓒꓽ ꓠꓲ ꓫꓬꓹ ꓓꓻ ꓡꓰ ꓥ꓾ ꓠꓯ ꓞꓲꓼ ꓦꓲ ꓗꓪ ꓖꓬ ꓕꓯ ꓠꓲꓹ ꓠ ꓖꓶ ꓮꓽ ꓙꓵ ꓓꓻ ꓡꓰ ꓥ ꓐꓯˍ ꓟ ꓔ ꓓꓴ ꓪꓽ ꓡꓰ ꓐꓰ ꓖꓶ ꓗꓹ ꓡꓳ ꓥ꓿ ꓖꓳ ꓟ ꓠꓬ ꓢꓯꓸ ꓬꓲꓼ ꓡ ꓟ ꓟꓸ ꓟꓲ ꓕꓱ ꓟ ꓥ ꓪ꓿ ꓮꓽ ꓘꓶꓸ ꓠꓲꓹ ꓗꓪ ꓫꓵꓻ ꓥ꓿ ꓢꓯꓸ ꓬꓲꓼ ꓡ ꓟ ꓔꓯ ꓟꓳꓻ ꓡꓳ ꓠꓬ ꓕꓯ ꓬꓲ ꓪꓴꓸ ꓕꓲ ꓘꓶꓽ ꓗꓪ ꓙꓻ ꓡꓯꓽ ꓘꓳ ꓠꓲꓹ ꓫꓵˍ ꓟ ꓠꓬ ꓢꓯꓸ ꓬꓲꓼ ꓡ ꓟ ꓠꓬ ꓢꓯꓼ ꓟꓬ ꓝꓸ ꓟꓶ ꓚꓱꓹ ꓥ ꓪ ꓐꓰ ꓕꓲ ꓘꓶꓽ ꓕꓲ ꓗꓪ ꓥ꓿ ꓬꓳ-ꓦ ꓔꓳ 3 ꓕꓱ 16 ꓝꓲꓸ ꓗꓪ ꓠꓬ ꓤ ꓠꓱ ꓤ ꓕꓯ ꓡꓰ ꓟꓰꓻ ꓔꓬ ꓟ ꓥ ꓢꓲ ꓠꓬꓲ ꓮꓽ ꓟ ꓖꓶ ꓬꓰ-ꓢꓴ ꓔꓯ ꓙꓵꓻ ꓠꓬ ꓢꓯꓼ ꓟꓬ ꓝꓸ ꓟꓶˍ ꓥꓳ ꓐꓯˍ ꓟ ꓬꓲ ꓟꓸ ꓟꓲ ꓠꓬ ꓕꓲ ꓗꓪ ꓙꓳˍ ꓥ꓿ ꓬꓰ-ꓢꓴ ꓫꓵꓻ ꓗꓪ ꓐꓰ ꓢꓯꓸ ꓬꓲꓼ ꓡ ꓟ ꓑꓶꓸ ꓓꓴ ꓠꓬꓲꓸ ꓟꓲ ꓣꓳꓽ ꓠꓬ ꓢꓯꓼ ꓟꓬ ꓕꓱ ꓟ ꓝꓸ ꓟꓶ ꓡꓰꓳ꓿ ꓢꓯꓼ ꓟꓬ ꓝꓸ ꓐꓯˍ ꓟ ꓠꓬ ꓕꓲ ꓧꓪꓹ ꓕꓲ ꓧꓪꓹ ꓟꓶꓽ ꓖꓴꓽ ꓘꓶꓽ ꓡ ꓮꓸ ꓔꓳꓸ ꓚꓰꓼ ꓟ ꓞꓰꓹ ꓕꓽ ꓜꓲꓻ ꓜꓲ ꓐꓱꓽ ꓔꓲꓸ ꓡ ꓮꓸ ꓔꓳꓸ ꓚꓰꓼ ꓟ ꓞꓰꓹ ꓕꓽ ꓠꓬ ꓠꓯ ꓞꓲꓹ ꓡꓰ ꓖꓴ ꓪ꓿ ꓝꓸ ꓟꓽ ꓠ ꓠꓬꓲꓸ ꓟꓲ ꓣꓳ ꓡꓳ ꓒꓱ ꓗꓪ ꓔꓬ ꓢꓴ ꓠꓬ ꓮꓸ ꓔꓳꓸ ꓙꓽ ꓟ ꓕꓱ ꓟ ꓫꓵꓻ ꓡ ꓥꓳ ꓐꓯ ꓥꓳ ꓐꓯ ꓠꓬ ꓮꓸ ꓫꓵ ꓡꓰ ꓬꓰ ꓟꓽ ꓠ ꓮꓽ ꓙꓵ ꓠꓽ ꓬꓲ ꓓꓴ ꓟ ꓥꓳ꓿ ꓤ ꓡꓰ ꓚꓬꓼ ꓟꓽ ꓠ ꓬꓲꓻ ꓙꓬ ꓡꓰ ꓓꓳ ꓪ ꓟꓽ ꓓ ꓮꓽ ꓙꓵ ꓡꓱꓸ ꓠꓬ ꓮꓸ ꓔꓳꓸ ꓙꓽ ꓕꓱ ꓟ ꓟꓽ ꓝꓸ ꓬꓲ ꓕꓽ ꓠꓽ ꓟꓽ ꓢꓯꓸ ꓬꓲ ꓕꓽ ꓠꓽ ꓮꓽ ꓙꓵ ꓡꓱꓸ ꓖꓴ ꓡꓰ ꓓꓴ ꓟ ꓥ ꓪ꓿ ꓧꓪꓽ ꓛꓬꓻ ꓦ ꓡꓰ ꓧꓪꓽ ꓛꓲ ꓬꓰ ꓠꓱ ꓫꓱ ꓡꓰ ꓖꓰ ꓟꓽ ꓠ ꓮꓽ ꓘꓶꓹ ꓫꓸ ꓙꓵ ꓓꓴ ꓟ ꓠꓬꓲꓸ ꓟꓲ ꓡꓳ ꓒꓱ ꓗꓪ ꓔꓬ ꓢꓴ ꓠꓬ ꓕꓲ ꓡꓰ ꓔ ꓚꓰꓼ ꓓꓴ ꓟ ꓥ ꓪ꓿ ꓝꓸ ꓐꓯˍ ꓟ ꓠꓬ ꓮꓸ ꓔꓳꓸ ꓙꓽ ꓚꓰꓼ ꓟ ꓞꓰꓹ ꓕꓯ ꓕꓱ ꓡꓱ ꓐꓰ ꓝꓸ ꓩꓴ ꓡ ꓟ ꓠꓬ ꓝꓸ ꓐꓯˍ ꓟ ꓕꓱ ꓟ ꓡꓲ ꓢꓴ ꓥꓳꓽ ꓗꓪ ꓠꓬ ꓝꓸ ꓖꓰ ꓪꓴ-ꓢ ꓐꓰ ꓞꓳ ꓤ ꓝꓸ ꓡꓯꓽ ꓘꓳ ꓚꓱꓹ ꓕꓱ ꓟ ꓠꓯꓸꓼ ꓗꓪ ꓮꓸ ꓓꓯꓽ ꓠꓲ ꓞꓰꓹ ꓩꓴ ꓢꓲ ꓠꓲ ꓬꓰ-ꓢꓴ ꓗꓪ ꓐꓰ ꓣꓳ ꓔꓯ ꓝꓸ ꓩꓴ ꓡ ꓪ꓿ ꓖꓳ ꓡꓱ ꓠꓬꓲ ꓢꓯꓼ ꓟꓬ ꓝꓸ ꓟꓶ ꓐꓯˍ ꓟ ꓠꓬ ꓕꓱ ꓡꓱ ꓫꓵꓽ ꓔꓯ ꓐꓯˍ ꓥ꓿ ꓕꓲ ꓝꓸ ꓝꓸ ꓡꓰˍ ꓟ ꓧꓪꓽ ꓗꓳ ꓢꓲꓹ ꓜꓲ ꓡꓳ ꓜꓲ ꓝꓸ ꓢꓴ ꓝꓸ ꓔ ꓟ ꓡꓰ ꓐꓰ ꓕꓱ ꓡꓱ ꓐꓰ ꓝꓸ ꓡꓰ ꓕꓯ ꓮꓸ ꓙꓬ ꓢꓯꓼ ꓟ ꓮꓽ ꓙꓵ ꓪ ꓡꓰ ꓕꓯ ꓢꓯꓸ ꓔ ꓟ ꓢꓯꓼ ꓟꓬ ꓕꓲ ꓟ ꓒꓬꓱꓼ ꓡꓺꓳ꓿ ꓠꓬꓲꓸ ꓟꓲ ꓣꓳ ꓥ ꓟꓲ ꓬꓰ-ꓢꓴ ꓫꓵꓻ ꓢꓲ ꓢꓯꓸ ꓡ ꓟ ꓑꓶꓸ ꓓꓴ ꓕꓲ ꓞꓲꓼ ꓕꓲ ꓑ ꓪꓴ-ꓢ ꓦꓲ ꓗꓪ ꓔꓬ ꓠꓹ ꓟ ꓪꓴ-ꓢ ꓐꓰ ꓕꓲ ꓛꓳꓺ ꓝꓸ ꓙꓰ ꓠꓹ ꓟ ꓐꓱ ꓮꓽ ꓐꓽ ꓔꓯ ꓝꓸ ꓠꓹ ꓟ ꓝꓸ ꓙꓵꓽ ꓪꓽ ꓟ ꓠꓬ ꓬꓰ-ꓢꓴ ꓢꓯꓸ ꓡ ꓟ ꓑꓶꓸ ꓓꓴ ꓢꓯꓼ ꓟꓬ ꓝꓸ ꓟꓶˍ ꓟ ꓕꓱ ꓟ ꓥ ꓪ ꓐꓰ ꓙꓽ ꓜꓲꓼ ꓝꓲ ꓠꓲꓹ ꓫꓵˍ ꓡꓳ꓿ ꓣꓳ-ꓟ 6 ꓕꓱ ꓣꓳ-ꓟ ꓕꓳ ꓶ 6 ꓕꓱ 3 ꓝꓲꓸ 5 ꓝꓲꓸ ꓗꓪ꓾ ꓣꓳ-ꓟ 6 ꓕꓱ 3 ꓝꓲꓸ 5 ꓝꓲꓸ ꓗꓪ꓾ ꓮ ꓡꓲ ꓥ ꓟꓲ ꓬꓰ-ꓢꓴ ꓠꓯꓸꓼ ꓗꓪ ꓖꓳ ꓓꓱ ꓔꓲꓹ ꓗꓷ ꓢꓴ ꓣꓳꓽ ꓠꓬ ꓬꓲ-ꓫꓵˍ ꓟ ꓠꓯꓸꓼ ꓗꓪ ꓔꓲꓹ ꓓꓵꓽ ꓡꓰ ꓢꓴ ꓥ ꓟ ꓠꓴ ꓪꓽ ꓟꓽ ꓢꓷꓸˍ ꓡ꓿ ꓖꓳ ꓡꓱ ꓠꓬꓲ ꓣꓳꓽ ꓠꓬ ꓖꓳ ꓓꓱ ꓔꓲꓹˍ ꓟ ꓗꓪ ꓐꓰ ꓬꓲˍ ꓐꓰ ꓕꓲ ꓪꓺꓼ ꓫꓵꓻ ꓢꓲ ꓔꓵꓸ ꓗꓷꓳ꓿ ꓕꓱ ꓟ ꓠꓬ ꓐꓹ ꓐ ꓟꓲ ꓓꓳꓽˍ ꓐꓰ ꓪꓽ ꓠꓬꓲˍ ꓟ ꓡꓰ ꓬꓰ-ꓢꓴ ꓔꓯ ꓫꓵꓻ ꓗꓪ ꓐꓰ ꓢꓯꓸ ꓬꓲꓼ ꓡ ꓝꓲˍ ꓟ ꓡꓰ ꓐꓰ ꓣꓳꓽˍ ꓟꓲ ཚོ་ཇꓳ ꓚꓱꓹ ꓫꓵꓼ ꓗꓪ ཚོ་ཇꓳ ꓠꓹ ꓟ ꓥ ꓡꓳ꓿ ꓮ ꓡꓲꓳ ꓐꓯ ꓠꓬ ꓬꓰ-ꓢꓴ ꓬꓲ ꓫꓵꓻˍ ꓟ ꓔꓯ ꓐꓬꓱꓽ ꓗꓪ ꓣꓳꓽ ꓬꓲ ꓔꓯ ꓝꓱꓺ ꓡꓰˍ ꓠꓬ ꓬꓲ ꓢꓯꓸ ꓬꓲꓼ ꓡ ꓟ ꓔꓯ ꓐꓬꓱꓽ ꓗꓪˍ ꓟꓲ ꓝꓱꓺ ꓡꓰ ꓓꓴ ꓟ ꓥ ꓪ꓿ ꓢꓯꓼ ꓟꓬ ꓝꓸ ꓟꓶ ꓐꓯˍ ꓟ ꓕꓱ ꓟ ꓠꓬ ꓬꓰ-ꓢꓴ ꓣꓳꓽ ꓐꓱ ꓶ ꓡꓯꓼ ꓐꓳ ꓔꓶꓸ ꓓꓴ ꓗꓪ ꓫꓵꓻ ꓙˍ ꓟ ꓕꓱ ꓟ ꓔꓯ ꓝꓱꓺ ꓡꓰˍ ꓟ ꓕꓱ ꓟ ꓥ ꓪ ꓙꓳ꓿ ꓮ ꓡꓲ ꓢꓴ ꓡꓰ ꓬꓰ-ꓢꓴ ꓫꓵꓻˍ ꓟ ꓥꓪ ꓐꓱ ꓶ ꓥꓪ ꓝꓴꓲ ꓮꓽ ꓙꓵ ꓬꓲ ꓡꓰ ꓟꓯꓼ ꓙ ꓗꓷꓳ꓿ ꓥꓪ ꓠꓬ ꓬꓲ ꓔꓯ ꓙꓵꓻ ꓢꓲ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶˍ ꓡꓳ꓿ ꓠꓴ ꓥ ꓟꓲ ꓬꓰ-ꓢꓴ ꓠꓬ ꓪꓴ-ꓢ ꓙꓽ ꓥꓳ꓾ ꓠꓴ ꓐꓱ ꓶ ꓫꓵꓻ ꓙ ꓢꓲ ꓢꓯꓸ ꓬꓲꓼ ꓡ ꓢꓴ ꓥꓳ ꓐꓰ ꓠꓴ ꓕꓱ ꓡꓱ ꓙꓵꓻ ꓢꓲ ꓠꓲꓹ ꓟ ꓠꓯꓸꓼ ꓗꓪ ꓕꓱ ꓡꓱ ꓙꓵꓻ ꓢꓲ ꓘꓳ ꓣꓴˍ ꓕꓯ ꓠꓴ ꓢꓯꓼ ꓟꓬ ꓝꓸ ꓟꓶˍ ꓥꓳ ꓐꓯˍ ꓟ ꓠꓬ ꓕꓱ ꓗꓪ ꓥ ꓪ꓿ ꓬꓲ ꓫꓵꓻˍ ꓟ ꓔꓯ ꓐꓬꓱꓽ ꓗꓪ ꓝꓴꓲ ꓡꓰ꓾ ꓬꓲ ꓢꓯꓸ ꓬꓲꓼ ꓡ ꓟ ꓔꓯ ꓐꓬꓱꓽ ꓗꓪ ꓝꓴꓲ ꓡꓰ ꓠ ꓔ꓿ ꓖꓳ ꓡꓱ ꓠꓬꓲ ꓫꓵꓻˍ ꓟ ꓔꓯ ꓐꓬꓱꓽ ꓗꓪ ꓝꓴꓲ ꓡꓰˍ ꓟ ꓠꓬ ꓠꓬꓲꓸ ꓟꓲ ꓣꓳ ꓟꓽ ꓦ ꓡꓱꓸ ꓕꓯ ꓪꓴ-ꓢ ꓔꓯ ꓟꓽ ꓢꓷꓸ ꓕꓯ ꓖꓳ ꓓꓱꓽ ꓟꓽ ꓔꓲ ꓔ ꓕꓯ ꓙꓲꓻ ꓒꓶꓽ ꓓꓳꓻ ꓟꓴꓽ ꓘꓴꓽ ꓛꓲ ꓞꓳ ꓘꓰꓹ ꓘꓰꓹ ꓮꓸ ꓫꓵ ꓬꓰ ꓝꓴꓲ ꓬꓰ ꓞꓳ ꓙꓳ ꓟꓽ ꓗꓴꓸ ꓜꓽ ꓣꓲꓽ ꓓꓳꓻ ꓣꓲꓽ ꓮ ꓟꓶ ꓬꓰ-ꓢꓴ ꓔꓯ ꓝꓴꓲ ꓡꓰꓳ꓿ ꓥꓪ ꓠꓬ ꓪꓴ-ꓢ ꓤ ꓠꓱ ꓒꓬꓱꓼ ꓡꓳ꓾ ꓥꓪ ꓠꓬ ꓢꓯꓼ ꓟꓬ ꓝꓸ ꓟꓶ ꓢꓴ ꓒꓬꓱꓼ ꓡꓳ ꓐꓯ ꓳꓸ ꓟ ꓙꓵꓽ ꓠꓽ ꓣꓳ꓿ ꓕꓳ ꓟ ꓠꓬ ꓬꓰ-ꓢꓴ ꓔꓯ ꓝꓴꓲ ꓡꓰˍ ꓟ ꓗꓹ ꓛꓲ ꓧꓶꓸ ꓕꓯ ꓠꓬ ꓠꓵꓻ ꓠꓲꓹ ꓟꓽ ꓙꓳ꓾ ꓖꓼ ꓖꓶ ꓠꓲꓹ ꓟꓽ ꓙꓳ꓾ ꓠꓲꓹ ꓢꓲꓽ ꓠꓲꓹ ꓞꓰꓻˍ ꓟ ꓓꓰ ꓠꓲꓹ ꓟ ꓫꓵꓻ ꓟꓽ ꓘꓴ꓾ ꓛꓳꓽ ꓒꓯꓹ ꓔꓯ ꓪꓽ ꓡꓯꓽ ꓘꓳ ꓠꓲꓹ ꓟꓽ ꓫꓵ꓾ ꓢꓯꓸ ꓟ ꓠꓲꓹ ꓟ ꓘꓶꓽ ꓘꓹ ꓟ ꓠꓲꓹ ꓟ ꓙꓳˍ꓿ ꓖꓳ ꓡꓱ ꓥ ꓟꓲ ꓬꓰ-ꓢꓴ ꓔꓯ ꓝꓴꓲ ꓡꓰ ꓕꓯ ꓕꓱ ꓟꓬ ꓟ ꓙꓵꓽ ꓟꓶ ꓡꓰ ꓕꓯ ꓳꓸ ꓟ ꓠꓬ ꓬꓰ-ꓢꓴ ꓔꓯ ꓝꓸ ꓟꓶ ꓡꓱ ꓫꓵꓽ ꓬꓲ ꓟꓸ ꓟꓲꓽ ꓕꓲ ꓔ ꓥ꓿ ꓠꓬꓲꓸ ꓟꓲ ꓦ ꓡꓱ ꓔꓬ ꓥ ꓟꓲ ꓮꓽ ꓠꓲꓹ ꓫꓵ ꓠꓲꓹ ꓦ ꓡꓱˍ ꓟ ꓐꓰ ꓮꓽ ꓠꓲꓹ ꓥꓪꓽ ꓘꓳꓼ ꓛꓲ ꓟ ꓐꓰ ꓕꓲ ꓓꓶꓽ ꓔ ꓥꓳ ꓐꓯ ꓠꓽ ꓠꓲ ꓟꓽ ꓢꓯꓸ ꓔ ꓢꓲ ꓝꓸ ꓦ ꓥ ꓟꓲ ꓟꓽ ꓢꓯꓸ ꓔ꓿ ꓖꓳ ꓡꓱ ꓠꓬꓲ ꓢꓯꓸ ꓡ ꓥꓳ ꓐꓯ ꓕꓯ ꓠꓽ ꓠꓲ ꓕꓲ ꓠꓬꓲ ꓗꓸ ꓠꓯꓸ ꓕꓲ ꓠꓬꓲ ꓢꓲ ꓒꓽ ꓬꓰ-ꓢꓴ ꓬꓲ ꓫꓱꓹ ꓕꓱ ꓟ ꓣꓳ ꓠꓯꓸꓼ ꓗꓪ ꓕꓱ ꓡꓱ ꓐꓰ ꓕꓱ ꓡꓱ ꓓꓵꓽ ꓡ꓾ ꓕꓱ ꓡꓱ ꓐꓰ ꓕꓱ ꓡꓱ ꓓꓵꓽ ꓡ꓿ ꓛꓳꓽ ꓒꓯꓹ ꓔꓯ ꓖꓽ ꓖꓶ ꓠꓲꓹ ꓟꓽ ꓫꓸ ꓟ ꓗꓪ ꓖꓽ ꓖꓶ ꓠꓲꓹ ꓫꓵ ꓡ꓾ ꓠꓲꓹ ꓠꓵ ꓠꓲꓹ ꓟꓽ ꓫꓸ ꓟ ꓗꓪ ꓠꓲꓹ ꓒꓳꓹ ꓒꓳꓹ ꓗꓽ ꓟ ꓗꓪ ꓟꓲ ꓮꓽ ꓘꓶꓸ ꓠꓲꓹ ꓠꓵ ꓠꓲꓹ ꓫꓵ ꓡ꓿ ꓕꓱ ꓡꓱ ꓐꓰ ꓗꓷ ꓡ ꓪꓴꓽ ꓡ ꓕꓯ ꓠꓬ ꓢꓯꓼ ꓟꓬ ꓝꓸ ꓟꓶˍ ꓟ ꓬꓲ-ꓢꓷ-ꓡꓰ ꓓꓴ ꓥ꓿ ꓖꓳ ꓡꓱ ꓠꓬꓲ ꓬꓰ-ꓢꓴ ꓪꓴꓸ ꓠꓬꓲ ꓪꓴ-ꓢ ꓢꓯꓼ ꓟꓬ ꓐꓰ ꓣꓳ ꓝꓸ ꓡꓰ ꓪ ꓐꓯ ꓠꓴ ꓟ ꓕꓱ ꓟ ꓠꓬ ꓬꓲ ꓪꓴꓸ ꓕꓲ ꓘꓶꓽ ꓥ꓿ ꓠꓬꓲ ꓘꓶꓽ ꓕꓲ ꓘꓶꓽ ꓗꓪ ꓬꓰ-ꓢꓴ ꓢꓯꓸ ꓬꓲꓼ ꓡ ꓟ ꓬꓲ ꓙꓲ ꓖꓴ ꓠꓬ ꓮꓸ ꓫꓵ ꓥ ꓐꓯ ꓕꓯ ꓠꓬ ꓮꓽ ꓐꓽ ꓮꓽ ꓐꓽ ꓦꓲ ꓗꓪ ꓚꓱꓹ ꓬꓲꓼ ꓙꓰ ꓪ ꓠꓬꓲ ꓬꓰ-ꓢꓴ ꓢꓯꓸ ꓬꓲꓼ ꓡ ꓟ ꓑꓶꓸ ꓓꓴ ꓮꓽ ꓐꓽ ꓦꓲ ꓗꓪ ꓚꓱꓹ ꓬꓲꓼ ꓙꓰ ꓪ ꓥ ꓐꓰ ꓐꓯ ꓠꓲꓹ ꓫꓵˍ ꓡꓳ꓿ ꓬꓲ ꓚꓰ ꓪꓴꓸ ꓕꓳ ꓶ 1 ꓕꓱ 26 ꓝꓲꓸ ꓗꓪ ꓕꓱ ꓡꓱ ꓐꓳ ꓔ ꓡꓳ꓿ ꓖꓳ ꓗꓸ ꓠꓯ ꓪꓴ-ꓢ ꓡꓰ ꓣꓳ ꓐꓱꓻˍ ꓐꓰ ꓣꓳ ꓒꓬꓱꓽ ꓔꓯ ꓛꓳ ꓢꓲ ꓞꓳ ꓤ ꓚꓰꓼ ꓡꓯ꓿ ꓞꓳ ꓤ ꓔꓯ ꓠꓬ ꓬꓲꓻ ꓙꓬ ꓗꓪ ꓟ ꓥꓪˍ ꓐꓰ ꓟꓵꓽ ꓪꓴꓽ ꓗꓪ ꓟ ꓠꓬꓹˍ ꓐꓰ ꓦꓵꓻ ꓙꓱꓽ ꓠꓱꓸ ꓙꓱꓽˍ ꓐꓰ ꓟꓲ ꓠꓯ ꓕꓯꓽ ꓢꓲ ꓗꓪ ꓚ ꓗꓴˍ ꓟ ꓐꓶꓽ ꓓꓰ ꓡꓯꓹ ꓓꓰ ꓮꓽ ꓙꓵˍ ꓐꓰ ꓕꓲ ꓟꓲ ꓠꓯ ꓡꓱꓸꓼ ꓔꓯ ꓙꓵꓽ ꓢꓴ ꓬꓰ ꓝꓲ ꓡꓯ꓿ ꓮꓸ ꓓꓯꓽ ꓔꓯ ꓚꓰꓼ ꓓꓳ ꓡ ꓟ ꓠꓬ ꓣꓳ ꓐꓱꓻˍ ꓐꓰ ꓣꓳ ꓒꓬꓱꓽ ꓔꓯ ꓛꓳ ꓢꓲ ꓪꓴ-ꓢ ꓠꓬ ꓞꓳ ꓤ ꓚꓰꓼˍ ꓥ ꓐꓰ ꓢꓷꓸ ꓪ ꓓꓻˍ ꓡꓳ꓿ ꓠꓬꓲꓸ ꓟꓲ ꓣꓳ ꓮꓽ ꓐꓽ ꓮꓽ ꓐꓽ ꓐꓯˍ ꓟ ꓠꓬ ꓮꓽ ꓡ ꓟꓽ ꓓ ꓠꓲꓹ ꓟ ꓥꓳꓺˍ ꓟ ꓠꓽ ꓠꓲ ꓮ ꓐꓽ ꓡ ꓦ ꓬꓲ ꓤ ꓔꓲꓸˍ ꓡꓰ ꓔ ꓓꓴ ꓫꓵꓽ ꓟ ꓥ 12 ꓘꓳꓼ ꓥ ꓠꓬ 7 ꓘꓳꓼ 6 ꓘꓳꓼ ꓕꓱ ꓕꓲ ꓙꓶꓻ ꓟ ꓠꓽ ꓠꓲ ꓮꓽ ꓐꓽ ꓮ ꓟ ꓔꓯ ꓮꓽ ꓘꓶꓸ ꓠꓲꓹ ꓟ ꓕꓱ ꓡꓱ ꓥꓳ ꓞꓳꓹ ꓫꓵꓽ ꓡ ꓞꓳ ꓜꓶꓻ ꓠꓯꓸꓼ ꓗꓪ ꓕꓱ ꓡꓱ ꓔ ꓥ꓿ ꓬꓲ ꓖꓶ ꓠꓲꓹ ꓐꓯ ꓥꓳ ꓡꓳꓸ ꓓꓴ ꓟꓽ ꓙꓳ ꓪꓽ ꓟꓴ ꓟꓽ ꓗꓴꓸ ꓒꓴ ꓧꓪ ꓟꓽ ꓗꓴꓸ ꓔ ꓮꓽ ꓐꓽ ꓢꓯꓼ ꓮ ꓟ ꓢꓯꓼ ꓔꓯ ꓕꓲ ꓦ ꓡꓱ ꓐꓳ ꓔ ꓟ 6 ꓘꓳꓼ 7 ꓘꓳꓼ ꓓꓽ ꓮꓸ ꓫꓵ ꓮꓸ ꓫꓵ ꓓꓰꓽ ꓮꓽ ꓐꓽꓳ ꓕꓲ ꓟ ꓖꓶ ꓖꓶ ꓡꓯ ꓕꓲ ꓫꓵꓽ ꓖꓶ ꓧꓪꓽ ꓡꓯ ꓕꓲ ꓫꓵꓽ ꓖꓶ ꓧꓪꓽ ꓡꓯ ꓐꓯ ꓗꓴꓸ ꓔ ꓟ ꓮꓽ ꓐꓽ ꓔꓯ ꓠꓲꓹ ꓟ ꓥꓳ ꓗꓴꓸ ꓟ ꓮ ꓟ ꓔꓯ ꓠꓲꓹ ꓟ ꓘꓳꓼ ꓗꓴꓸ ꓟ ꓟꓽ ꓓ ꓟ ꓠꓬ ꓪꓴꓸ ꓕꓽ ꓥ ꓪ꓿ 5 ꓘꓳꓼ 6 ꓘꓳꓼ 7 ꓘꓳꓼ 10 ꓘꓳꓼ ꓖꓽ ꓡꓯꓼ ꓖꓽ ꓙꓲ ꓗꓪ ꓛꓲ ꓟ ꓥꓳ꓿ ꓗꓸ ꓠꓯꓸ ꓬꓲ ꓧꓪꓽ ꓬꓲ ꓜꓽ ꓗꓴꓸ ꓡ ꓥꓳ ꓐꓯ ꓠꓬ ꓠꓴ ꓟꓽ ꓠꓬꓹ ꓡꓰ ꓠꓲ ꓓꓻ ꓥ ꓥ ꓧꓪ ꓥ ꓜꓽ ꓗꓴꓸ ꓥ ꓐꓯ ꓪ ꓡꓰ ꓖꓶ ꓗ ꓡ꓿ ꓖꓳ ꓡꓱ ꓥ ꓟ ꓑꓶꓸ ꓓꓴ ꓠꓬꓲꓸ ꓟꓲ ꓮꓽ ꓐꓽ ꓚꓵ ꓚꓵ ꓦꓲ ꓗꓪ ꓬꓲꓼ ꓙꓰ ꓪˍ ꓟ ꓬꓰ-ꓢꓴ ꓫꓵꓻ ꓢꓲ ꓢꓯꓸ ꓬꓲꓼ ꓡ ꓟ ꓑꓶꓸ ꓓꓴ ꓥ꓿ ꓮꓸ ꓫꓵ ꓪꓴꓸ ꓠꓬꓲ ꓣꓳ ꓮꓽ ꓐꓽ ꓠꓽ ꓠꓲ ꓧꓪꓽ ꓗꓳꓸ ꓓꓱꓽ ꓗꓪ ꓜꓽ ꓓꓴ ꓒꓴ ꓤ ꓫꓵ ꓤ ꓧꓪ ꓖꓶ ꓡ꓾ ꓐꓴ ꓞꓶꓽ ꓤ ꓪꓴꓻ ꓖꓶ ꓡ꓾ ꓬꓲ ꓖꓳ ꓡꓱ ꓜꓽ ꓤ ꓚꓸ ꓖꓶ ꓡ ꓕꓱ ꓡꓱ ꓬꓲ ꓬꓲꓼ ꓗꓴˍ ꓥꓳ꓿ ꓠꓬꓲꓸ ꓟꓲ ꓧꓪꓽ ꓗꓳꓸ ꓓꓱꓽ ꓮꓽ ꓐꓽ ꓠꓬ ꓥ ꓠꓬ ꓢꓷꓸ ꓠꓲꓹ ꓢꓳ ꓦꓲ ꓗꓪ ꓙꓳꓽ ꓦꓲ ꓗꓪ ꓙꓰ ꓝꓲ ꓡ ꓠꓸ ꓡꓰ ꓐꓴ ꓞꓶꓽ ꓪꓴꓻ ꓖꓶ ꓡ ꓢꓳ ꓒ ꓢꓳ ꓟ ꓪꓴ ꓢꓲ ꓪꓴ ꓖꓶ ꓡ ꓕꓱ ꓡꓯꓼ ꓔꓲ ꓬꓲꓼ ꓗꓪ ꓥꓳ꓿ ꓠꓬꓲꓸ ꓟꓲ ꓣꓳ ꓔꓯ ꓮꓽ ꓐ ꓚꓵ ꓚꓵ ꓪꓴ-ꓢ ꓐꓯˍ ꓟ ꓕꓱ ꓟ ꓠꓽ ꓠꓲ ꓠꓵꓻ ꓠꓲꓹ ꓓꓽ ꓟ ꓙꓳ ꓢꓴ ꓬꓲ ꓢꓯꓼ ꓟꓬ ꓠꓬ ꓣꓳ ꓐꓱ ꓶ ꓡꓯꓼ ꓐꓳ ꓔꓶꓸ ꓓꓴ ꓗꓪ ꓫꓵꓻ ꓗꓪ ꓛꓲ ꓠꓵꓻ ꓠꓲꓹ ꓓꓽ ꓟ ꓪꓴꓽ ꓓꓰ ꓡꓰ ꓢꓴ ꓕꓱ ꓡꓱ ꓫꓵꓽ ꓮꓽ ꓐ꓿ ꓮꓽ ꓐ ꓐꓯˍ ꓟ ꓕꓱ ꓟ ꓠꓬ ꓫꓵꓻ ꓟꓽ ꓗꓴꓸ ꓟꓴꓽ ꓟꓽ ꓗꓴꓸ ꓟ ꓮꓽ ꓐ꓿ ꓬꓲ ꓮ ꓐꓲ ꓕꓲ ꓪꓺꓼ ꓕꓱ ꓡꓱ ꓜꓳꓽ ꓞꓹ ꓠꓹ ꓟ ꓢ ꓢ ꓐꓴ ꓟ ꓚꓲ ꓤ ꓟ ꓕꓲ ꓑꓴ ꓑꓴ ꓪ ꓡꓰ ꓐꓰ ꓪꓴ-ꓢ ꓠꓬ ꓣꓳ ꓔꓯ ꓑꓴ ꓢ ꓢꓲ ꓕꓱ ꓡꓱ ꓫꓴꓹ ꓞꓹ ꓠꓹ ꓟ ꓪꓴ-ꓢ ꓠꓲꓹ ꓡꓶꓽ ꓥ ꓪ꓿ ꓕꓲ ꓘꓳ ꓡꓱ ꓕꓴ ꓕꓴ ꓢ ꓕꓱ ꓞꓲ ꓛꓳꓽ ꓞꓲ ꓫꓵꓽ ꓝꓲꓸ ꓗꓪ ꓡꓳꓸ ꓠꓬ ꓕꓯ ꓣꓳ ꓗꓳ ꓓꓱꓽ ꓠꓬ ꓪꓴ-ꓢ ꓔꓬ ꓖꓴ ꓦꓲ ꓥ ꓙꓳ꓿ ꓖꓳ ꓠꓬꓲ ꓪꓴ-ꓢ ꓠꓬ ꓬꓲ ꓚꓰꓼ ꓔ ꓟ ꓠꓬ ꓣꓳ ꓠꓯꓸꓼ ꓗꓪ ꓔꓬ ꓠꓹ ꓟ ꓔꓲ ꓡꓰ ꓫꓴꓹ ꓞꓹ ꓠꓹ ꓟ ꓐꓱ ꓣꓳ ꓠꓬ ꓕꓱ ꓡꓱ ꓛꓲ ꓠꓵꓻ ꓠꓲꓹ ꓙꓳˍ ꓟ ꓮꓽ ꓐ ꓪꓽ ꓠꓬꓲ ꓖꓳ ꓡꓱ ꓢꓴ ꓚꓰꓼ ꓢꓴ ꓢꓯꓼ ꓟꓬ ꓬꓲ ꓚꓰ ꓟꓴꓽ ꓟꓽ ꓘꓴ ꓫꓵꓻ ꓟꓽ ꓘꓴ ꓢꓴˍ ꓐꓰ ꓫꓴꓹ ꓡꓰ ꓕꓽ ꓕꓱ ꓟ ꓓꓯꓽ ꓢ ꓙꓵꓹ ꓫꓵꓽ ꓠꓬ ꓮꓽ ꓗꓪ ꓡꓰ ꓧꓪ ꓟꓴ ꓟꓽ ꓓ ꓪ꓿ ꓢꓯꓼ ꓙꓳ ꓪꓽ ꓠꓬꓲ ꓒ ꓢꓯꓼ ꓟꓬ ꓬꓲ ꓚꓰˍ ꓐꓰ ꓝꓸ ꓡꓰ ꓢꓲ ꓠꓲ ꓕꓲ ꓧꓪꓽ ꓕꓲ ꓗꓳꓸ ꓓꓵ ꓒꓬꓱꓼ ꓡ ꓕꓯ ꓕꓱ ꓟ ꓓꓯꓽ ꓢ ꓒꓵꓽˍ ꓟ ꓟꓽ ꓙꓳ ꓡꓰ ꓪ꓿ ꓖꓳ ꓡꓱ ꓥ ꓟ ꓑꓶꓸ ꓓꓴ ꓕꓱ ꓡꓱ ꓒꓬꓱꓼ ꓡ ꓟ ꓠꓬ ꓬꓰ-ꓢꓴ ꓡꓯꓼ ꓐꓳ ꓔꓶꓸ ꓓꓴ ꓗꓪ ꓫꓵꓻ ꓢꓲ ꓢꓯꓸ ꓬꓲꓼ ꓡ ꓟ ꓑꓶꓸ ꓓꓴ ꓒꓬꓱꓼ ꓡꓳ ꓫꓵꓽ ꓥ꓿ ꓬꓰ-ꓢꓴ ꓟꓽ ꓫꓵꓻ ꓡ ꓥꓳ ꓐꓯ ꓠꓬ ꓣꓳ ꓠꓬ ꓠꓲꓽ ꓛꓳ ꓑꓸ ꓮꓽ ꓠꓱ ꓮꓸ ꓓꓯ ꓠꓬ ꓪꓴ-ꓢ ꓘꓶꓽ ꓟꓽ ꓠ ꓠꓹ ꓠꓲꓽ ꓘꓶꓽ ꓠ ꓠꓹ ꓕꓽ ꓠꓲꓽ ꓒꓴ ꓠꓲꓽ ꓛꓳ ꓑꓸ ꓗꓷ ꓢꓲ ꓠꓲ ꓝꓴꓲ ꓛꓬꓼ ꓟꓵꓽ ꓗꓪ ꓙꓰ ꓠ ꓔ ꓢꓴ ꓢꓯꓼ ꓟꓬ ꓝꓸ ꓟꓶ ꓟꓽ ꓓ ꓢꓴ ꓫꓸ ꓙꓵ ꓠ ꓔ ꓢꓴ ꓒꓬꓱꓼ ꓡ ꓪꓳ ꓫꓵꓽ ꓥ꓿ ꓖꓳ ꓡꓱ ꓥ ꓟꓲ ꓬꓰ-ꓢꓴ ꓠꓬ ꓫꓸ ꓙꓵ ꓖꓴ ꓗꓪ ꓐꓰ ꓧꓳꓽ ꓬꓲꓼ ꓡ ꓢꓲ ꓥ ꓜꓽꓳ ꓐꓯ ꓠꓴ ꓟ ꓮꓽ ꓐꓽ ꓦꓬꓻ ꓧꓳꓽ ꓡꓺꓳ ꓐꓯ ꓠꓴ ꓟ ꓔꓯ ꓢꓲ ꓕꓱ ꓡꓱ ꓣꓳ ꓔꓯ ꓕꓱ ꓡꓱ ꓐꓯ ꓖꓶ ꓡ ꓠꓬ ꓘꓶꓻ ꓠꓲꓹ ꓘꓪ ꓫꓵˍ ꓥ꓿ ꓖꓳ ꓡꓱ ꓥ ꓟ ꓑꓶꓸ ꓓꓴ ꓠꓬꓲꓸ ꓟꓲ ꓬꓰ-ꓢꓴ ꓔꓯ ꓘꓳ ꓣꓴˍ ꓟ ꓡꓯꓼ ꓐꓳ ꓔꓶꓸ ꓓꓴ ꓔꓯ ꓙꓵꓻˍ ꓟ ꓬꓰ-ꓢꓴ ꓣꓳ ꓐꓱ ꓶ ꓫꓵꓻ ꓢꓲ ꓘꓳ ꓣꓴˍ ꓟ ꓔꓯ ꓙꓵꓻ ꓢꓴ ꓥ ꓕ ꓑꓳꓸ ꓠꓬ ꓕꓲ ꓞꓲꓼ ꓕꓲ ꓑ ꓚꓰꓼ ꓢꓴ ꓪꓴ-ꓢ ꓦꓲ ꓗꓪ ꓔꓬ ꓛꓲ ꓠꓹ ꓟ ꓐꓱ ꓬꓲ ꓚꓱꓹ ꓓꓽ ꓟ ꓟꓳꓸ ꓖꓶ ꓡ ꓟ ꓕꓱ ꓟ ꓓꓯꓽ ꓢ ꓒꓵꓹ ꓫꓵꓽ ꓟꓽ ꓙꓳ ꓪ꓿ ꓖꓳ ꓡꓱ ꓠꓬꓲ ꓬꓰ-ꓢꓴ ꓔꓯ ꓟꓽ ꓘꓳ ꓣꓴ ꓟꓶˍ ꓢꓰꓽ ꓢꓴ ꓥ ꓠꓬ ꓦ ꓦ ꓟꓶ ꓦ ꓔꓬ ꓔ ꓢꓴ ꓙꓳˍ ꓥꓳ ꓐꓯ ꓠꓯ ꓠꓲꓹ ꓞ ꓧꓪꓸ ꓛꓲꓽ ꓢꓲ ꓠꓲ ꓬꓰ-ꓢꓴ ꓔꓯ ꓘꓳ ꓣꓴ ꓠꓹ ꓟ ꓕꓽ ꓟꓲ ꓡꓰ ꓝꓲ ꓕꓲ ꓧꓪꓹ ꓕꓲ ꓧꓪꓹ ꓓꓵꓽ ꓙꓽ ꓕꓽ ꓠꓽ ꓠꓲ ꓟꓳꓽ ꓡ ꓕꓽ ꓢꓲ ꓦ ꓡꓱ ꓖ꓾ ꓫꓵꓽ ꓡ ꓕꓽ ꓢꓲ ꓦ ꓡꓱ ꓖ꓾ ꓫꓵꓽ ꓡ ꓢꓯꓼ ꓟꓬ ꓞꓷꓹ ꓡ ꓕꓽ ꓖꓶ ꓦ ꓡꓱ ꓠꓬ ꓢꓯꓼ ꓟꓬ ꓝꓸ ꓟꓶˍ ꓐꓱ ꓫꓬ ꓠꓲ ꓠꓴ ꓪꓽ ꓪꓴꓸ ꓡꓰ ꓓꓵꓽ ꓙꓽ ꓓꓴ ꓥ꓿ ꓪꓴꓸ ꓡꓰ ꓟꓽ ꓥ꓿ ꓞꓲꓼ ꓣꓳ ꓕꓯ ꓡꓰ ꓕꓲ ꓠꓶꓸ ꓕꓯ ꓡꓰ ꓦ ꓡꓱˍ ꓟ ꓐꓰ ꓫꓵꓻ ꓘꓶꓽ ꓗꓪ ꓢꓲ ꓦ ꓡꓱˍ ꓟ ꓠꓬ ꓮꓽ ꓘꓶꓸ ꓟꓽ ꓫꓱꓸ ꓡꓯꓽ ꓘꓳ꓿ ꓪꓴ-ꓢ ꓔꓯ ꓟꓬꓽ ꓘꓶꓸ ꓠꓲꓹ ꓠꓵˍ ꓟ ꓗꓪ ꓕꓶꓻ ꓡꓰ ꓟꓽ ꓓ꓿ ꓕꓲ ꓑꓹ ꓢꓲ ꓬꓲ ꓜꓲꓹ ꓑꓬ ꓡꓰ ꓟꓽ ꓬꓰ ꓕꓽ ꓢꓲ ꓠꓲ ꓙꓱꓽ ꓡ ꓟ ꓪꓴꓸ ꓟ ꓕꓲ ꓫꓵꓽ ꓥ꓿ ꓖꓳ ꓡꓱ ꓠꓬꓲ ꓦꓬꓼ ꓙꓳ ꓠꓬꓲ ꓙꓳˍ ꓕꓯ ꓡꓰ ꓪꓴ-ꓢ ꓔꓯ ꓠꓲꓹ ꓒꓵꓽ ꓠꓲꓹ ꓡꓱ ꓡꓱ ꓣꓱꓽ ꓙ ꓔꓬ ꓟ ꓠꓬ ꓟꓴꓽ ꓗꓪ ꓐꓱ ꓡꓱ ꓡꓱˍ ꓟ ꓗꓪ ꓮꓽ ꓟꓬꓹ ꓫꓵꓽ ꓙꓳˍ ꓥ ꓐꓰ ꓕꓲ ꓘꓳ ꓡꓱ ꓕꓴ ꓕꓳ ꓶ 15 ꓕꓱ ꓗꓪ ꓗꓴ ꓜꓽ ꓐꓱ ꓡꓱ ꓡꓱˍ ꓟ ꓕꓲ ꓢꓶꓹ ꓕꓲ ꓢꓶ ꓟꓽ ꓫꓱꓸ ꓡꓯꓽ ꓘꓳˍ꓾ ꓦ ꓐ ꓐꓱ ꓡꓱ ꓡꓱˍ ꓟ ꓕꓲ ꓢꓶ꓾ ꓟꓲꓽ ꓟꓲ ꓐꓱ ꓡꓱ ꓡꓱˍ ꓟ ꓕꓲ ꓢꓶ ꓔ ꓥ ꓐꓯˍ ꓟ ꓡꓰ ꓐꓰ ꓠꓬꓲꓸ ꓟꓲ ꓦ ꓡꓱˍ ꓟ ꓪꓴ-ꓢ ꓤ ꓠꓱ ꓪꓴ ꓥ ꓟꓲ ꓞꓲ ꓣꓳˍ ꓗꓪ ꓐꓰ ꓟꓳꓽ ꓡꓰ ꓫꓵꓻ ꓗꓪ ꓛꓲ ꓪꓴ-ꓢ ꓠꓯꓸꓼ ꓗꓪ ꓕꓶꓻ ꓕꓶꓻ ꓔꓬ ꓢꓴ ꓬꓲ ꓪꓴꓸ ꓟ ꓐꓱ ꓡꓱˍ ꓟ ꓬꓲ ꓓꓻ ꓕꓲ ꓫꓵꓽ ꓥ꓿ ꓬꓲ 30 ꓘꓳꓼ ꓛꓲ ꓡꓳꓼ ꓕꓽ ꓢꓲ ꓠꓲ ꓦ ꓡꓱ ꓗꓹ ꓢꓲ ꓬꓰ ꓠꓴ ꓪꓴꓸ ꓟ ꓐꓱ ꓡꓱ ꓡꓱˍ ꓟ ꓕꓲ ꓫꓵꓽ꓿ ꓬꓲ ꓕꓲ ꓕꓳ 60 ꓘꓳꓼ ꓤ ꓦ ꓡꓱ ꓣꓳ ꓐꓯˍ ꓟ ꓪꓴꓸ ꓟ ꓕꓲ ꓫꓵꓽ ꓔꓲ ꓥ꓿ ꓮ ꓡꓲꓳ ꓐꓯ ꓠꓬ ꓜꓶꓻ ꓟ ꓠꓯꓸꓼ ꓗꓪ ꓣꓳ ꓬꓰ ꓓꓳ ꓡ ꓟ ꓟꓲꓽ ꓟ ꓬꓰ ꓠꓬꓲˍ ꓟꓽ ꓟꓶ ꓥꓳ ꓢꓯꓸ ꓥ꓿ ꓬꓲ ꓪꓴ-ꓢ ꓟꓲꓽ ꓟ ꓟꓲ ꓬꓰ ꓠꓬꓲˍ ꓟꓽ ꓟꓶ ꓕꓱ ꓗ ꓡ ꓕꓯ ꓡꓯꓼ ꓫꓴˍ ꓟꓲ ꓟꓽ ꓫꓱꓸ ꓡꓯꓽ ꓘꓳ ꓓꓴ ꓕꓱ ꓡꓱ ꓙꓳˍ ꓟ ꓥ ꓪ꓿ ꓟꓬꓽ ꓠꓬꓲ ꓫꓵꓸ ꓢꓴ ꓠꓬ ꓟꓬꓽ ꓠꓬꓲ ꓫ ꓟꓶˍ ꓐꓯˍ ꓟ ꓕꓱ ꓟ ꓪꓴꓸ ꓠꓬꓲ ꓥ꓿ ꓖꓳ ꓠꓬ ꓮꓽ ꓐꓽ ꓦꓲ ꓗꓪ ꓫꓵꓻ ꓟꓽ ꓗꓴꓸ ꓟꓴꓽ ꓟꓽ ꓗꓴꓸ ꓟ ꓦꓲ ꓗꓪ ꓲ ꓙꓲ ꓛꓲ ꓠꓹ ꓟ ꓠꓬ ꓡꓯꓼ ꓐꓳ ꓔꓶꓸ ꓓꓴ ꓗꓪ ꓐꓰ ꓫꓵꓻ ꓢꓲ ꓢꓯꓸ ꓡ ꓟ ꓗꓪ ꓐꓰ ꓥ ꓪ ꓐꓰ ꓠꓬꓲꓸ ꓘꓶꓽ ꓕꓱ ꓗꓪ ꓥ꓿ ꓢ ꓘꓶꓽ ꓕꓲ ꓘꓶꓽ ꓖ-ꓡ-ꓕꓲ-ꓬ ꓕꓳ ꓶ 4 ꓕꓱ 6 ꓝꓲꓸ 7 ꓝꓲ ꓠꓯꓸꓼ ꓗꓪ ꓢ ꓘꓶꓽ ꓕꓲ ꓘꓶꓽ ꓗꓪ ꓠꓬ ꓚꓳ ꓪꓴꓸ ꓙꓵꓽ ꓪ ꓡꓲꓹ ꓖꓶ ꓡ ꓪ ꓐꓯ ꓠꓲꓹ ꓫꓵꓸ ꓫꓵꓽ ꓥ ꓪ꓿ 4 ꓕꓱ 6 ꓝꓲꓸ 7 ꓝꓲ꓾ ꓠꓴ ꓪꓽ ꓠꓬ ꓜꓽ ꓐꓴ ꓥ ꓠꓬꓲ ꓪꓴ-ꓢ ꓡꓰ ꓬꓲ ꓮ ꓐꓲ ꓦ ꓔꓯ ꓠꓴ ꓪꓽ ꓠꓲꓹ ꓟ ꓗꓪ ꓝꓲ ꓩꓴ ꓡ ꓢꓲ ꓮꓽ ꓐꓽ ꓐꓹ ꓐ ꓘꓴꓻ ꓔꓬ ꓡꓳ꓿ ꓖꓳ ꓡꓱ ꓠꓬꓲ ꓕꓱ ꓡꓱ ꓖꓳ ꓑꓳꓸ ꓠꓴ ꓪꓽ ꓠꓬ ꓚꓳ ꓑꓸ ꓟꓽ ꓥ꓾ ꓬꓲ ꓜꓽ ꓥ ꓡꓳ꓿ ꓬꓲ ꓜꓽ ꓥ ꓕꓯ ꓠꓽ ꓡꓯꓼ ꓪ ꓟꓶ ꓢꓴ ꓥ ꓡꓳ꓿ ꓠꓬꓲꓸ ꓟꓲ ꓡꓯꓼ ꓪ ꓟꓶ ꓢꓴ ꓐꓯˍ ꓟ ꓠꓬ ꓚꓳ ꓪꓴꓸ ꓙꓵꓽ ꓪ ꓡꓲꓸ ꓖꓶ ꓡ ꓟ꓿ ꓮꓽ ꓢꓳꓹ ꓬꓲ ꓪꓴꓸ ꓕꓲ ꓝꓲꓸ ꓗꓪ ꓵˍ ꓟ ꓠꓬ ꓮꓸ ꓓꓯꓽ ꓔꓯ ꓣꓳꓽ ꓐꓬꓱꓽˍ ꓐꓰ ꓣꓳꓽ ꓒꓲꓽ ꓔꓯ ꓛꓳ ꓢꓲ ꓞꓳ ꓤ ꓚꓰꓼ ꓡꓯ ꓐꓯ ꓔ꓿ ꓟꓲ ꓠꓯ ꓕꓯꓽ ꓢꓲ ꓗꓪ ꓙꓳˍ ꓟ ꓮꓽ ꓙꓵ ꓔꓯ ꓙꓵꓽ ꓢꓴ ꓬꓰ ꓢꓲ ꓡꓯ ꓐꓶꓽ ꓓꓰ ꓡꓯꓹ ꓓꓰ ꓢꓯꓸ ꓫꓵꓽ ꓢꓯꓸ ꓙꓵꓽ ꓢꓲꓹ ꓜꓲ ꓡꓳ ꓜꓲ ꓥ ꓕ ꓑꓳꓸ ꓔꓯ ꓙꓵꓽ ꓠꓹ ꓟ ꓙꓵꓽ ꓪ ꓬꓲ ꓪꓽ ꓔꓯ ꓣꓱꓽ ꓢꓲ ꓡꓯ ꓐꓯ ꓢꓲ ꓠꓲ ꓮꓸ ꓓꓯꓽ ꓦꓬꓼ ꓠꓬꓲ ꓗꓪ ꓠꓬ ꓮꓸ ꓫꓵ ꓥ ꓟꓲ ꓮꓸ ꓓꓯꓽ ꓟꓲꓽ ꓙꓬ ꓗꓪ ꓧꓳꓽ ꓡ ꓢꓲ ꓠꓲ ꓪꓴ-ꓢ ꓠꓲ ꓮꓸ ꓓꓯꓽ ꓕꓱ ꓟ ꓡꓰ ꓟꓲ ꓡꓰ ꓐꓯ ꓡꓽ ꓟ꓾ ꓕꓱ ꓟ ꓡꓰ ꓟꓲ ꓡꓰ ꓐꓯ ꓦ ꓟ꓾ ꓕꓱ ꓟ ꓡꓰ ꓟꓲ ꓡꓰ ꓐꓯ ꓥꓪ꓾ ꓕꓱ ꓟ ꓡꓰ ꓟꓲ ꓡꓰ ꓐꓯ ꓐꓯ ꓟ ꓡꓲ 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 ꓠ ꓠꓬꓲ ꓡꓳ ꓫꓵꓽ꓿ ꓬꓲ ꓪꓽ ꓚꓰꓼ ꓓꓴ ꓥ ꓟꓲ ꓮꓸ ꓓꓯꓽ ꓟꓲꓽ ꓙꓬ ꓧꓳꓽ ꓡ ꓢꓲ ꓠꓴ ꓡꓰ ꓟꓲ ꓡꓰ ꓐꓯ ꓐꓯ ꓓꓽ ꓟꓲ ꓟꓲ ꓙꓵꓽ ꓪ ꓟ ꓮꓸ ꓓꓯꓽ ꓔꓯ ꓙꓳ ꓬꓲ ꓕꓲ ꓟꓲ ꓠꓯ ꓡꓱꓸꓼ ꓔꓯ ꓙꓵꓽ ꓠꓹ ꓟ ꓙꓵꓽ ꓪ ꓟ ꓮꓸ ꓓꓯꓽ ꓠꓯꓸꓼ ꓗꓪ ꓒ ꓐꓲ ꓓꓯꓹ꓿ ꓖꓳ ꓡꓱ ꓠꓬꓲ ꓪꓴ-ꓢ ꓟꓽ ꓟꓲ ꓮꓸ ꓓꓯꓽ ꓔꓯ ꓙꓵꓽ ꓪ ꓖꓶ ꓔ ꓟ ꓡꓰ ꓮꓸ ꓓꓯꓽ ꓠꓴ ꓬꓰ ꓐꓯ ꓢꓲ ꓡꓯꓼ ꓙꓱ ꓔ ꓤ ꓤ ꓟꓶ ꓤ ꓔꓯ ꓠꓬ ꓲ ꓪꓽ ꓤ ꓟꓶ ꓤ ꓐꓰ ꓟꓲ ꓖꓶ ꓠꓴ ꓟ ꓥ ꓪ꓿ ꓥ ꓡꓳ ꓬꓲꓼ ꓤ ꓠꓬꓲ ꓤ ꓐꓴ ꓙꓵꓽ ꓪ ꓬꓰ-ꓢꓴ ꓫꓵꓻ ꓢꓲ ꓢꓯꓸ ꓬꓲꓼ ꓡ ꓟ ꓑꓶꓸ ꓓꓴ ꓚꓳ ꓪꓴꓸ ꓙꓵꓽ ꓪ ꓕꓱ ꓟ ꓪꓴ-ꓢ ꓜꓽ ꓙꓵꓽ ꓪ ꓕꓱ ꓟ ꓐꓹ ꓐ ꓠꓲꓹ ꓫꓵꓸ ꓡꓳ ꓑꓶ ꓒꓵꓽ ꓶ ꓗꓽ ꓠꓹ ꓟ ꓙꓵꓽ ꓪ ꓟ ꓠꓽ ꓠꓲ ꓬꓰ-ꓢꓴ ꓗꓪ ꓐꓰ ꓣꓳ ꓔꓯ ꓡꓲꓸ ꓖꓶ ꓡ ꓪ꓿ ꓖꓳ ꓠꓬꓲ ꓮꓽ ꓐ ꓦꓲ ꓗꓪ ꓙꓳˍ ꓟ ꓒꓵꓽ ꓶ ꓥ ꓕ ꓑꓳꓸ ꓐꓳ ꓶ ꓥ ꓕ ꓑꓳꓸ ꓣꓳ ꓑꓯꓹ ꓟꓶ ꓡꓰˍ ꓟ ꓠꓬ ꓬꓰ-ꓢꓴ ꓪꓴꓸ ꓠꓬꓲ ꓥ꓿ ꓬꓰ-ꓢꓴ ꓡꓯꓼ ꓐꓳ ꓔꓶꓸ ꓗꓪ ꓫꓵꓽ ꓢꓲ ꓢꓯꓸ ꓡ ꓟ ꓑꓶꓸ ꓓꓴ ꓥ ꓪ꓿ ꓖꓳ ꓡꓱ ꓥ ꓟ ꓑꓶꓸ ꓓꓴ ꓜꓽ ꓣꓳ ꓒꓲꓼ ꓬꓰˍ ꓟ ꓟꓸ ꓟꓲ ꓗꓪ ꓡꓳꓸ ꓠꓬꓹ ꓕꓯ ꓡꓯꓼ ꓠꓬꓲ ꓗꓷ ꓓꓵꓽ ꓖꓶˍ ꓢꓲ ꓙꓳ ꓠꓽ ꓦꓴ ꓦꓴ ꓖꓶ ꓐꓴ ꓞꓶꓽ ꓐ ꓢ ꓖꓶˍ ꓢꓲ ꓙꓳ ꓛꓲ ꓠꓲꓽ ꓠꓲ ꓖꓶˍ ꓢꓲ ꓙꓳ ꓐꓯˍ ꓟ ꓔꓯ ꓟꓳꓸ ꓡꓳꓸ ꓠꓬꓹ ꓕꓯ ꓬꓲ ꓪꓴꓸ ꓕꓯ ꓟꓽ ꓪꓴꓸ ꓙꓬ ꓕꓯ ꓟꓽ ꓡꓰ ꓔꓲ ꓠꓲ ꓮꓽ ꓙꓵ ꓒ ꓐꓲ ꓒ ꓜꓲ ꓡꓲ ꓖꓶˍ ꓥꓳ ꓐꓯˍ ꓟ ꓬꓲ ꓔꓯ ꓐꓬꓱꓽ ꓟ ꓪꓴꓸ ꓡꓰ ꓗꓪ ꓟꓸ ꓦꓴ ꓫꓵꓽ ꓥ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓠꓬꓲꓸ ꓟꓲ ꓣꓳ ꓔꓯ ꓥ ꓟꓲ ꓖꓳ ꓡꓱ ꓥꓳ꓿ ꓪꓴ-ꓢ ꓠꓯꓸꓼ ꓗꓪ ꓓꓵꓽ ꓡ ꓕꓯ ꓧꓶꓸ ꓕꓯ ꓟꓽ ꓪꓴꓸ ꓙꓬ ꓕꓯ ꓟ ꓡꓰ ꓐꓰ ꓒ ꓐꓲ ꓒ ꓜꓲ ꓙꓵꓽ ꓪ ꓟ ꓙꓵꓽ ꓠꓴ ꓔꓯ ꓡꓲ ꓖꓶˍ ꓥ꓿ ꓮꓸ ꓫꓵ ꓪꓴꓸ ꓠꓬꓲ ꓡꓲ ꓖꓶ ꓡ ꓡ꓿ ꓬꓰ-ꓢꓴ ꓣꓳ ꓐꓱ ꓫꓵꓻ ꓙ ꓟ ꓑꓶꓸ ꓓꓴ ꓠꓲꓽ ꓔꓯ ꓧꓪꓸ ꓡꓰ ꓟ ꓑꓶꓸ ꓓꓴ ꓠꓲꓽ ꓗꓪ ꓐꓰ ꓙꓱꓹ ꓡ ꓢꓲ ꓠꓲ ꓣꓳ ꓔꓯ ꓮꓸ ꓓꓯ ꓠꓬ ꓠꓲꓽ ꓡꓯꓼ ꓒꓯꓹ ꓗꓪ ꓪꓴꓽ ꓗꓷ꓿ ꓬꓰ-ꓢꓴ ꓠꓬ ꓠꓲꓽ ꓡꓯꓼ ꓒꓯꓹ ꓗꓪ ꓐꓰ ꓛꓴꓻ ꓓꓳ ꓡ ꓢꓲ ꓠꓲ ꓣꓳ ꓔꓯ ꓚꓳ ꓪꓴꓸ ꓙꓲꓽ ꓪ ꓒꓬꓱꓼ ꓡ ꓝꓲꓳ꓿ ꓖꓳ ꓡꓱ ꓠꓬꓲ ꓕꓱ ꓟ ꓮꓸ ꓓꓲꓽ ꓒꓵꓽ ꓫꓵꓽ ꓥ ꓪ ꓐꓰ ꓕꓽ ꓟꓲ ꓡꓰ ꓞꓲ ꓡꓲ ꓟ ꓕꓲ ꓟ ꓡꓲ ꓘꓶꓽ ꓕꓲ ꓘꓶꓽ ꓠꓬ ꓬꓰ-ꓢꓴ ꓢꓯꓸ ꓬꓲꓼ ꓡ ꓟ ꓬꓲ ꓙꓲ ꓖꓴ ꓡꓲ ꓟ ꓕꓲ ꓟ ꓠꓬ ꓮꓸ ꓫꓵ ꓥ ꓡ꓿ ꓬꓳ-ꓦ ꓕꓳ ꓶ 14 ꓕꓱ 20 ꓝꓲ ꓠꓯꓸꓼ ꓗꓪ ꓡꓳꓸ ꓟꓳꓻ ꓓꓻ ꓡꓳ꓿ 1 ꓝꓲ 2 ꓝꓲ ꓠꓴ ꓪꓽ ꓠꓲꓹ ꓟ ꓕꓽ ꓙꓽ ꓫꓸ꓾ ꓪꓴ-ꓢ ꓔꓯ ꓙꓵꓻ꓾ ꓥꓪ ꓔꓯˍ ꓟꓲ ꓙꓵꓻ꓾ ꓐꓹ ꓐ ꓦꓲ ꓗꓪ ꓔꓬ ꓖꓴ ꓮꓽ ꓟꓬꓹ ꓙꓳˍ ꓡꓳ꓿ ꓔꓬ ꓖꓴ ꓟꓽ ꓙꓳˍ ꓕꓯ ꓠꓽ ꓠꓴ ꓪꓽ ꓔꓯ ꓧꓶꓸ ꓕꓯˍ ꓡꓰ ꓥꓪ ꓐꓯ ꓖꓶˍ ꓡꓳ ꓫꓵꓽ ꓥ ꓡꓳ꓿ ꓚꓽ ꓚꓽ ꓐꓯ ꓥꓳ ꓐꓯ ꓠꓬ ꓡꓲ ꓘꓶꓽ ꓕꓲ ꓘꓶꓽ ꓠꓬ ꓙꓲ-ꓢꓴ ꓬꓲ ꓦꓲ ꓗꓪ ꓔꓬ ꓟ ꓬꓲ ꓟꓯꓸ ꓡꓰ ꓟ ꓒꓬꓱꓼ ꓡ ꓟ 2 ꓘꓳ ꓡꓱ ꓕꓳ ꓕꓳ ꓶ 11 ꓕꓱ 2 ꓝꓲꓸ ꓗꓪ ꓠꓴ ꓪꓽ ꓔꓯ ꓙꓲ-ꓢꓴ ꓟꓯꓸ ꓡꓰ ꓟ ꓚꓵ ꓒꓬꓱꓼ ꓡ ꓝꓲˍ ꓥ ꓐꓯˍ ꓟ ꓡꓰ ꓐꓰ ꓕꓲ ꓡꓰ ꓬꓰ-ꓢꓴ ꓡꓯꓼ ꓐꓳ ꓔꓶꓸ ꓓꓴ ꓗꓪ ꓫꓵꓻ ꓢꓲ ꓢꓯꓸ ꓬꓲꓼ ꓡ ꓟ ꓑꓶꓸ ꓓꓴ ꓬꓰ-ꓢꓴ ꓕꓲ ꓦꓲ ꓢꓴ ꓒꓬꓱꓼ ꓡꓺꓳ꓿ ꓬꓰ-ꓢꓴ ꓔꓯ ꓠꓬ ꓣꓳ ꓟꓯꓸ ꓡꓰ ꓒ ꓡꓰ ꓐꓰ ꓚꓬꓹ ꓢꓲ ꓣꓳ ꓠꓬ ꓬꓲ ꓟꓯꓸ ꓡꓰ ꓟ ꓡꓰ ꓐꓰ ꓘꓳ ꓣꓴ ꓠꓹ ꓟ ꓬꓲ ꓙꓵꓹ ꓕꓱ ꓡꓱ ꓖꓶ ꓡ ꓠꓲ ꓮꓸ ꓓꓲꓽ ꓒꓵꓽ ꓓꓰˍ ꓟ ꓠꓬ ꓕꓱ ꓟ ꓥꓳ꓿ ꓡꓯꓼ ꓐꓳ ꓔꓶꓸ ꓓꓴ ꓗꓪ ꓫꓵꓻ ꓢꓲ ꓢꓯꓸ ꓬꓲꓼ ꓡ ꓟ ꓑꓶꓸ ꓓꓴ ꓠꓲꓽ ꓔꓯ ꓧꓪꓸ ꓡꓰ ꓟ ꓑꓶꓸ ꓓꓴ ꓢꓯꓼ ꓟꓬ ꓡꓰ ꓝꓸ ꓟꓶ ꓡꓰ ꓮꓽ ꓐꓽ ꓚꓵ ꓦꓲ ꓗꓪ ꓡꓰ ꓚꓱꓹ ꓬꓲꓼ ꓙꓰ ꓪ ꓚꓳ ꓪꓴꓸ ꓙꓲꓽ ꓪ ꓡꓰ ꓑꓯꓹ ꓟꓶ ꓡꓰ ꓙꓲ-ꓢꓴ ꓬꓲ ꓦꓲ ꓗꓪ ꓟꓯꓻ ꓡꓰ ꓟꓽ ꓡꓰ ꓒꓬꓱꓼ ꓡ꓿ ꓕꓱ ꓠꓬꓲ ꓛꓲ ꓪꓴꓽ ꓓꓰ ꓡꓰˍ ꓟ ꓟꓲ ꓓꓽ ꓟ ꓠꓬ ꓬꓰ-ꓢꓴ ꓬꓰ ꓗꓷ ꓟ ꓑꓶꓸ ꓓꓴ ꓠꓬꓲꓸ ꓟꓲ ꓢꓯꓸ ꓬꓲꓼ ꓡ ꓟ ꓔꓯ ꓚꓵꓸ ꓟꓶ ꓓꓴ ꓑꓮꓲ ꓕꓱ ꓟ ꓠꓬ ꓟꓽ ꓬꓰ ꓟꓽ ꓓ ꓟ ꓥ ꓪ꓿ ꓠꓬꓲꓸ ꓟꓲ ꓟꓬꓽ ꓟꓬ ꓞꓽ ꓔꓬ ꓥ ꓟꓲ ꓕꓱ ꓡꓱ ꓑꓮꓲ ꓗꓪ ꓡꓻ ꓟ ꓠꓬ ꓮꓸ ꓫꓵ ꓪꓴꓸ ꓠꓬꓲ ꓡꓻ ꓡ꓿ ꓥꓪ ꓔꓯ ꓟꓲꓽ ꓕꓱ ꓟꓬ ꓫꓵꓽ ꓟ ꓬꓰ ꓖꓶ ꓡ꓿ ꓛꓬꓼ ꓟꓵꓽ ꓗꓪ ꓕꓲ ꓞꓲꓼ ꓕꓲ ꓑ ꓫꓸ ꓙꓵ ꓠ ꓔ ꓟ ꓟꓬꓽ ꓙꓵꓽ ꓗꓪ ꓐꓰ ꓦꓬꓼ ꓡꓰ ꓝꓲ ꓢꓲ ꓠꓲ ꓪꓴ-ꓢ ꓙꓽ ꓒꓬꓱꓼ ꓡ ꓠꓹ ꓟ ꓬꓲ ꓚꓱꓽ ꓟ ꓕꓱ ꓡꓱ ꓫꓬꓹ ꓡ ꓠꓬꓲ ꓮ ꓡꓲ ꓬꓲ ꓗꓴꓸ ꓢꓲ ꓠꓬ ꓖꓳ ꓡꓱ ꓬꓲꓼ ꓢꓲ ꓪꓴ-ꓢ ꓔꓯ ꓟꓲ ꓓꓳꓽ ꓖꓶˍ ꓟ꓾ ꓪꓴ-ꓢ ꓔꓯ ꓫꓱꓹ ꓖꓶˍ ꓟ꓾ ꓤ ꓠꓱ ꓐꓴ ꓥ ꓟꓲ ꓕꓱ ꓗꓪ ꓘꓳ ꓬꓰ ꓟꓴꓽ ꓖꓪ ꓖꓪ ꓟ ꓥ ꓟꓲ ꓡꓲ ꓛꓲ ꓟꓵꓽ ꓗꓪ ꓮ ꓣꓳ ꓡꓳꓸ ꓒ ꓐꓴ ꓟꓴꓽ ꓖꓪ ꓖꓪ ꓪ ꓡꓰ ꓖꓳ ꓗꓪ ꓟꓴꓽ ꓗꓪ ꓝꓲ ꓓꓴ ꓠꓲ ꓖꓪ ꓡ ꓢꓲ ꓠꓲ ꓥ ꓐꓱ ꓡꓱ ꓦꓱ ꓗꓪ ꓬꓰ-ꓢꓴ ꓦꓱ ꓔꓳ ꓖꓪ ꓪ ꓡꓰ ꓮꓽ ꓢꓳ ꓐꓹ ꓔꓯ ꓗꓪ ꓞꓳ ꓟꓴꓽ ꓞꓳ ꓔꓲ ꓡꓰ ꓜꓴ ꓟ ꓚꓵ ꓐꓶ ꓗꓪ ꓚꓳꓸ ꓠꓲ ꓪꓴꓸ ꓡꓰ ꓫꓱꓸ ꓖꓶ ꓡ ꓕꓽ ꓥꓪ ꓪꓴꓸ ꓡꓰ ꓓꓵꓽ ꓙ ꓛꓲ ꓡꓳ ꓪ꓿ ꓮꓸ ꓓꓲꓽ ꓠ ꓠꓹ ꓗꓹ ꓛꓲ ꓠꓲꓹ ꓟ ꓠꓯꓸꓼ ꓗꓪ ꓐꓰ ꓠꓲꓹ ꓟ ꓬꓲ ꓚꓰ ꓗꓪ ꓐꓰ ꓪꓴ-ꓢ ꓔꓯ ꓕꓱ ꓡꓱ ꓫꓱꓸ ꓖꓶˍ ꓕꓯ ꓪꓴ-ꓢ ꓥ ꓟꓬꓽ ꓪꓴ-ꓢ ꓟꓲꓽ ꓙꓬ ꓗꓪ ꓥ ꓟꓬꓽ ꓓꓰꓽ ꓠ ꓠꓹ ꓢ ꓟ ꓥꓳ꓿ ꓮ ꓟꓶ ꓫꓱꓸ ꓖꓶˍ ꓟ ꓠꓬ ꓮꓽ ꓔꓳ ꓦ ꓦ ꓤ ꓓꓰꓽ ꓥ ꓢꓲ ꓢ ꓗꓪ ꓣꓳ ꓑꓶꓸ ꓡꓰ ꓢꓲ ꓢꓲ ꓒꓽ ꓠꓯꓸꓼ ꓗꓪ ꓛꓲ ꓓ ꓠꓽ ꓕꓲ ꓣꓳ ꓟ ꓡꓰ ꓠꓲ ꓟꓶ ꓫꓵꓽ ꓟꓶ ꓙꓲꓽ ꓟ ꓠꓬ ꓫꓵꓽ ꓛꓲ ꓗꓴꓷꓼ ꓗꓴꓷꓼ ꓗꓪ ꓗꓪ ꓟꓶ ꓗꓴꓸ ꓡ ꓡꓰ ꓣꓳ ꓟꓽ ꓢꓷ꓿ ꓗꓪ ꓬꓲ ꓪꓽ ꓠꓲ ꓩꓰ-ꓢꓲ-ꓐꓴ ꓗꓪ ꓙ ꓓꓳ ꓚꓪ ꓓꓴ ꓟ ꓥ ꓧꓪꓽ ꓒꓴ ꓒ ꓜꓴ ꓟ ꓗꓪ ꓗꓪ ꓟꓶ ꓗꓪ ꓗꓪ ꓟꓶ ꓠꓲ ꓟꓶ ꓫꓵꓽ ꓟ ꓙꓲꓽ ꓜꓲꓼ ꓡ ꓠ ꓫꓱꓸ ꓖꓶ ꓠꓬꓹ ꓡꓰ ꓥ꓿ ꓮ ꓕꓽ ꓟꓴꓽ ꓖꓪ ꓖꓪ ꓢꓴ ꓗꓪ ꓓꓽ ꓣꓳ ꓡꓰ ꓟꓽ ꓙꓳ꓾ ꓮꓸ ꓫꓵ ꓡꓰ ꓟꓽ ꓙꓳ ꓖꓶ ꓠꓴ ꓡꓰ ꓬꓲ ꓢꓯꓼ ꓟ ꓗꓲꓸ ꓗꓲꓸ ꓟꓶ ꓗꓲꓸ ꓗꓲꓸ ꓮꓽ ꓘꓶꓸ ꓟꓶ ꓗꓴꓸ ꓐꓷ꓿ ꓢ ꓖꓪ ꓣꓳ ꓑꓶꓸ ꓡꓰ ꓔꓯ ꓢꓲ ꓒꓽ ꓟꓲꓽ ꓙꓬ ꓗꓪ ꓛꓲ ꓔꓯ ꓣꓳ ꓠꓽ ꓕꓲ ꓣꓳ ꓟ ꓡꓰ ꓮ ꓟꓬ ꓫꓵꓽ ꓛꓲ ꓟꓶ ꓘꓴ ꓡ ꓡꓰ ꓟꓽ ꓢꓷ ꓪ ꓐꓯ ꓠꓴ ꓟ ꓠꓴ ꓥꓳ ꓡꓳꓸ ꓓꓴ ꓙꓳ ꓥ꓿ ꓖꓳ ꓡꓱ ꓠꓬꓲ ꓠꓬꓲꓸ ꓟꓲ ꓕꓱ ꓡꓱ ꓫꓵꓽ ꓪꓴ-ꓢ ꓡꓰ ꓙ ꓖꓴ ꓓꓽ ꓟ ꓕꓱ ꓡꓱ ꓫꓬꓹ ꓪꓴ ꓡ ꓢꓲ ꓠꓲ ꓣꓳ ꓔꓯ ꓪꓴ-ꓢ ꓦꓲ ꓗꓪ ꓡꓽ ꓛꓲ ꓠꓹ ꓟ ꓬꓲ ꓤ ꓠꓱ ꓒꓬꓱꓼ ꓡ ꓟ ꓕꓱ ꓡꓱ ꓒꓬꓱꓼ ꓡ ꓥ ꓟꓲ ꓠꓬꓲꓸ ꓟꓲ ꓦ ꓡꓱ ꓢꓴ ꓗꓳꓸ ꓡꓳ ꓗꓪ ꓕꓲ ꓐꓶꓽ ꓟ ꓠꓽ ꓠꓲ ꓮ ꓡꓲ ꓥ ꓟꓲ ꓞꓰꓻ ꓓꓰꓽ ꓠ ꓔ ꓐꓷ ꓥ ꓐꓯ ꓠꓴ ꓟ ꓕꓱ ꓡꓱ ꓚꓲꓸ ꓚ ꓪ ꓓꓽ ꓥ꓿ ꓬꓲꓼ ꓤ ꓬꓲ ꓤ ꓐꓴ ꓟ-ꓕꓲ-ꓕꓳ 25 ꓕꓱ ꓗꓪ ꓠꓴ ꓡꓳꓸ ꓠꓬꓲ 1 ꓝꓲꓸ 10 ꓝꓲꓸ ꓠꓯꓸꓼ ꓗꓪ ꓡꓳꓸ ꓠꓬ ꓕꓯ ꓤ ꓟꓶ ꓡꓯꓸ 10 ꓣꓳ ꓟ ꓠꓬ ꓙꓽ ꓖꓶ ꓔ ꓢꓴ ꓟꓯꓸ ꓡꓯꓸ ꓟ 10 ꓣꓳ ꓙꓳˍ ꓥ ꓙꓳ꓿ ꓟꓯꓸ ꓡꓯꓸ ꓒ ꓡ ꓟꓬ ꓬꓰ ꓠꓬꓲ ꓬꓲ ꓪꓽ ꓬꓲꓼ ꓟꓶ ꓕꓳ ꓢꓲ ꓬꓲꓼ ꓟꓶ ꓖꓴ ꓙꓳ꓿ ꓦꓬꓼ ꓔꓱꓹ ꓫꓵ ꓗꓪ ꓟꓯꓸ ꓡꓯꓸ ꓒ ꓘꓴ ꓡ ꓙꓳ꓿ ꓞꓳ ꓕꓲ ꓥꓪꓽ ꓣꓳ ꓟ ꓠꓬ ꓟꓯꓸ ꓡꓯꓸ ꓒ ꓐꓰ ꓙꓲꓻ ꓡꓯꓽ ꓘꓳ ꓗꓷꓳ꓾ ꓗ ꓘꓶꓽ ꓝꓲꓸ ꓗꓷꓳ꓾ ꓗꓸ ꓠꓯꓸ ꓢꓲ ꓗꓪ ꓡ ꓢꓴ ꓔꓯ ꓟꓽ ꓘꓴ ꓣꓴˍ ꓙꓳ꓿ ꓳꓸ ꓟ ꓠꓬ ꓦ ꓡꓱ ꓢꓴ ꓔꓯ ꓐꓯ ꓫꓵꓽ ꓥ꓿ ꓦ ꓡꓱ ꓢꓴ 10 ꓩꓴ 10 ꓟ ꓙꓳˍ ꓕꓯ ꓕꓲ ꓐꓶꓽ ꓟ ꓗꓸ ꓠꓯꓸ ꓢ ꓞꓰꓻ ꓓꓰꓽˍ ꓐꓷˍ꓿ ꓮꓸ ꓫꓵ ꓪꓴꓸ ꓠꓬꓲ ꓥ꓿ ꓟꓽ ꓧꓪꓸ ꓛꓲˍ ꓖꓶ ꓟꓽ ꓙꓽ ꓖꓶˍ ꓖꓶ ꓦ ꓦ ꓟꓳꓽ ꓔꓬ ꓖꓶ ꓠꓬꓲꓸ ꓟꓲ ꓣꓳ ꓜꓴˍ ꓟꓲ ꓕꓱ ꓡꓱ ꓠꓯ ꓕꓲ ꓧꓪꓸ ꓡꓰ ꓧꓪꓸ ꓡꓳ ꓠꓬꓲ ꓕꓯ ꓥ ꓠꓴ ꓮꓽ ꓟꓲ ꓕꓽ ꓕꓲ ꓗꓪ ꓐꓱ ꓚꓱꓹ ꓟ ꓗꓪ ꓮꓽ ꓘꓶꓸ ꓟꓲ ꓪ꓿ ꓟꓲ ꓤ ꓠꓯ ꓟꓶ ꓞꓹ ꓞꓹ ꓢꓲ ꓠꓲ ꓠꓴ ꓪꓴꓸ ꓓꓵ ꓟ ꓡꓰ ꓬꓲ ꓙꓲ ꓟ ꓡꓰ ꓥ ꓗꓪ ꓛꓲ ꓞꓹ ꓠꓬꓲ ꓔ ꓕꓲ ꓣꓳ ꓣꓳ ꓟ ꓠꓽ ꓱꓽ ꓠꓱ ꓱꓽ ꓠꓱ ꓐꓯ ꓢꓲ ꓖꓶ ꓟꓲ ꓠꓲꓹ ꓫꓵˍ ꓪ꓿ ꓥ ꓡꓰ ꓮꓽ ꓘꓶꓸ ꓱꓽ ꓠꓱ ꓠꓲꓹ ꓫꓵ ꓪ꓿ ꓮ ꓕꓽ ꓠꓴ ꓕꓲ ꓘꓶꓽ ꓱꓽ ꓠꓱ ꓱꓽ ꓠꓱ ꓐꓯ ꓢꓲ ꓟꓲ ꓦ ꓢꓴˍ ꓐꓰ ꓠꓲꓹ ꓟ ꓓꓵꓽ ꓓꓵꓽ ꓠꓬꓲ ꓡꓯꓼ ꓡꓳ ꓛꓲ ꓡꓳ ꓡꓳ ꓠꓯꓼ ꓠꓯꓼ ꓫꓵ ꓫꓵˍ ꓡꓰ ꓔꓶ ꓡ ꓢꓲ ꓠꓲ ꓠꓲꓹ ꓟ ꓔꓯ ꓔꓯ ꓠꓲ ꓠꓵꓻ ꓠꓲꓹ ꓗꓪ ꓐꓰ ꓢꓲ ꓒꓽ ꓥꓪ ꓐꓱ ꓪꓽ ꓢꓯꓸ ޔꯦ ꓡ ꓠꓬꓲ ꓥ ꓠꓬ ꓕꓱ ꓟ ꓖꓶ ꓙꓲˍ ꓟ ꓟꓲꓽ ꓥ ꓬꓲ ꓪꓽ ꓘꓴ ꓦꓲ ꓠꓯꓸꓼ ꓗꓪ ꓕꓱ ꓡꓱ ꓐꓲ ꓫꓬꓹ ꓠꓽ ꓟ ꓐꓯˍ ꓟ ꓡꓯꓼ ꓮꓸ ꓫꓵ ꓥ ꓟꓲ ꓟꓴꓽ ꓖꓪꓽ ꓤ ꓧꓶꓸ ꓧꓶꓸ ꓟꓵ ꓢꓲ ꓠꓲ ꓟꓴꓽ ꓖꓪꓽ ꓤ ꓖꓪ ꓢꓲ ꓕꓱ ꓡꓱ ꓟꓲ ꓗꓹ ꓠꓬꓹ ꓢꓴˍ ꓐꓰ ꓮ ꓣꓱ ꓠꓬꓲ ꓟꓬ ꓠꓬꓲ ꓡꓰ ꓞꓹ ꓡ ꓟꓵ ꓐꓯ ꓢꓴ ꓟ ꓡꓯꓼ ꓫꓴ ꓟ ꓡꓰ ꓟꓽ ꓫꓱ ꓡꓯꓼ ꓧꓳ ꓢꓲ ꓬꓲ ꓡꓰ ꓗꓹ ꓥꓳ ꓡꓯ ꓥ꓿ ꓠꓬꓲ ꓟꓲ ꓣꓳ ꓞꓳ ꓤ ꓠꓲꓹ ꓟ ꓟ ꓕꓲ ꓫꓵꓽ ꓟꓽ ꓓ ꓡꓯ ꓥ꓿ ꓠꓬꓲ ꓟꓲ ꓪꓽ ꓘꓴ ꓬꓲ ꓗꓪ ꓔꓲ ꓗꓪ ꓠꓬꓹ ꓖꓶ ꓠꓲ ꓮ ꓣꓱ ꓐꓯ ꓠꓴ ꓮ ꓠꓬꓲ ꓕꓲ ꓞꓹ ꓟꓵ ꓐꓯ ꓠꓴ ꓕꓲ ꓐꓱ ꓓꓵꓽ ꓙ ꓐꓷˍ ꓥꓳ꓿ ꓮ ꓐꓶ ꓟ ꓠꓬꓲ ꓟꓬ ꓧꓶ ꓠꓲ ꓗꓪ ꓟꓽ ꓧꓳ ꓮ ꓟꓲ ꓗꓪ ꓟꓽ ꓟꓶ ꓪ ꓖꓶ ꓓꓵꓽ ꓙ ꓐꓷˍ ꓥꓳ꓿ ꓮ ꓡꓲ ꓥ ꓡꓰ ꓥ ꓝꓲ ꓠꓬꓲ ꓟꓲ ꓕꓱ ꓡꓱ ꓙꓵꓹ ꓢꓲ ꓒꓽ ꓐꓱ ꓶ ꓔꓲ ꓖꓶ ꓢꓲ ꓠꓲ ꓮ ꓡꓲ ꓥ ꓖꓶ ꓥꓪ ꓐꓱ ꓶ ꓢꓲ ꓒꓽ ꓢꓯꓸ ꓡ ꓥ꓿ ꓥꓪ ꓐꓱ ꓶ ꓬꓰ-ꓢꓴ ꓫꓵꓻ ꓢꓲ ꓠꓲꓽ ꓔꓯ ꓧꓪꓸ ꓡꓰ ꓟ ꓦꓬꓼ ꓠꓬꓲ ꓕꓱ ꓟ ꓠꓯꓸꓼ ꓗꓪ ꓮ ꓡꓲ ꓥ ꓡꓰ ꓥ ꓢꓲ ꓠꓲꓹ ꓟ ꓠꓯꓸꓼ ꓗꓪ ꓙꓲ ꓙꓲ ꓓꓵꓽ ꓙꓽ ꓢꓲ ꓠꓲ ꓠꓲꓹ ꓟ ꓫꓵ ꓫꓵ ꓟꓽ ꓵ ꓠꓵ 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 ꓠꓲꓹ ꓗꓪ ꓐꓰ ꓣꓱꓽ ꓙ ꓥꓳ ꓐꓯ ꓔ ꓠꓽ ꓳꓸ ꓟ ꓳꓸ ꓟ ꓡꓯꓼ ꓫꓴ ꓟ ꓬꓲ ꓔꓯ ꓕꓲ ꓛꓱ ꓮ ꓠꓲ ꓦ ꓡꓱ ꓢꓴ ꓗꓳ ꓡꓳ ꓗꓪ ꓥ ꓟꓲ ꓮ ꓟꓬꓹ ꓩꓴ ꓙꓳ ꓕꓲ ꓐꓶꓽ ꓟ ꓞꓰꓻ ꓡꓰ ꓡ ꓠꓲꓹ ꓟ ꓠꓯꓸꓼ ꓗꓪ ꓢꓴ ꓔꓯ ꓠꓲꓹ ꓜꓳ ꓔꓬ ꓟ ꓖꓳˍ ꓡꓰ ꓟꓽ ꓖꓽ ꓖꓶ ꓔꓬ ꓟ ꓮ ꓠꓬ ꓘꓳ ꓡꓳˍ ꓖꓶ ꓟꓲ ꓡꓰ ꓟꓽ ꓓ ꓪ ꓫꓵ ꓙꓳ ꓢꓴ ꓖꓳˍ ꓡꓰ ꓕꓲ ꓫꓵꓽ ꓫꓵꓽ ꓗꓪ ꓬꓲ ꓫꓵꓹ ꓙꓰ ꓝꓴꓲ ꓟ ꓥ ꓝꓴꓲ ꓑꓲꓸ ꓔ ꓢꓴ ꓖꓳˍ ꓡꓰ ꓠꓬꓲꓸ ꓟꓲ ꓣꓳ ꓦ ꓡꓱ ꓢꓴ ꓗꓳ ꓡꓳ ꓗꓪ ꓪꓴ-ꓢ ꓤ ꓠꓱ ꓗꓳ ꓡꓳ ꓗꓪ ꓚꓵ ꓔ ꓟ ꓮꓸ ꓫꓵ ꓖꓶ ꓕꓽ ꓙꓳ ꓝꓲ꓿ ꓮ ꓡꓲ ꓐꓯ ꓠꓬ ꓕꓲ ꓟ ꓟꓯꓸ ꓡꓰ ꓟ ꓠꓬ ꓬꓲꓻ ꓓꓳ ꓡ ꓠꓲꓹ ꓟ ꓙꓽ ꓖꓶ ꓢꓲ ꓠꓲ ꓘꓴ ꓡ ꓢꓲ ꓒꓽ ꓘꓴ ꓡ ꓞꓹ ꓙꓲ ꓡꓯ ꓥ꓿ ꓑꓲꓸ ꓔ ꓑꓲꓸ ꓔ ꓗꓴꓽ ꓔ ꓗꓴꓽ ꓔ ꓕꓲ ꓡꓰ ꓳ ꓑ ꓔꓲ ꓦꓬꓼ ꓗꓷ ꓥꓳ ꓓꓳ ꓟ ꓡꓰ ꓙꓵꓽ ꓕꓯ ꓫꓵꓻ ꓔ ꓝꓴꓲ ꓡꓰ ꓬꓲ ꓠꓬ ꓟ ꓗꓪ ꓗꓪ ꓕꓯ ꓠꓬ ꓠꓬ ꓟꓴꓽ ꓗꓪ ꓞꓳ ꓤ ꓕꓲ ꓠꓬꓲ ꓘꓳ ꓦ ꓡꓱ ꓪ ꓠꓴ ꓬꓲ ꓖꓴ ꓛꓲ ꓕꓲ ꓗꓷ ꓡ ꓘꓴ ꓥ꓿ ꓳ ꓟ ꓔꓯ ꓟꓳꓸ ꓥ ꓟꓲ ꓣꓳ ꓘꓶꓻ ꓧꓪ ꓛꓲ ꓢꓲ ꓠꓬꓲ ꓟꓲ ꓦꓬꓼ ꓙꓳ ꓠꓬꓲ ꓙꓳ ꓕꓯ ꓡꓰ ꓓꓵꓽ ꓙ ꓒꓳꓹ ꓬꓲꓼ ꓡ ꓠꓲꓹ ꓟ ꓡꓶꓸ ꓢꓲ ꓠꓲ ꓪꓴ-ꓢ ꓠꓯꓸꓼ ꓗꓪ ꓕꓶꓻ ꓕꓶꓻ ꓔꓬ ꓓꓴ ꓬꓲ ꓡꓯ ꓐꓰ ꓢꓯꓼ ꓖꓶ ꓠꓲꓹ ꓫꓵ ꓥ꓿ ꓳ ꓟ ꓠꓬ ꓟꓯꓸ ꓡꓰ ꓟ ꓞꓲ ꓣꓳ ꓔꓯ ꓥꓳꓽ ꓗꓪ ꓡꓰ ꓐꓯ ꓐꓷ꓿ ꓪꓴꓸ ꓓꓽ ꓠꓽ ꓠꓲ ꓡꓴꓽ ꓘꓹ ꓕꓳ ꓶ 17 ꓕꓱ 34 ꓝꓲꓸ ꓠꓯꓸꓼ ꓗꓪ ꓡꓳꓸ ꓠꓬ ꓕꓯ ꓟꓯꓸ ꓡꓰ ꓟ ꓟꓽ ꓥ ꓢꓴ ꓮ ꓡꓲ ꓟꓲ ꓟꓽ ꓥ ꓠꓯꓸ ꓘꓴ ꓜꓲ ꓞꓳ ꓐꓴ ꓠꓯꓸꓼ ꓗꓪ ꓦ ꓡꓱ ꓢꓴ ꓐꓴ ꓠꓯꓸꓼ ꓗꓪ ꓦ ꓟꓲ ꓗꓪ ꓠꓬꓲꓽ ꓣꓳ ꓔꓬ ꓠꓬ ꓕꓲ ꓣꓳ ꓔꓯ ꓗꓶꓸ ꓔ ꓬꓲ ꓢꓲ ꓕꓲ ꓣꓳ ꓔꓯ ꓛꓵꓽ ꓔꓯꓹ ꓙ ꓥꓳ ꓙꓳ꓿ ꓡꓽ ꓕ ꓟ ꓕꓱ ꓡꓱ ꓖꓶ ꓤ ꓶ ꓔꓬ ꓥ ꓟꓲ ꓕꓲ ꓣꓳ ꓟ ꓔꓯꓹ ꓢꓲ ꓕꓲ ꓣꓳ ꓟ ꓛꓬ ꓬꓰ ꓥꓳ ꓙꓳ꓿ ꓮ ꓡ ꓠꓬ ꓬꓲ ꓔ ꓖꓴ ꓟ ꓠꓬꓲ ꓣꓳ ꓟ ꓕꓲ ꓖ ꓬꓲ ꓔ ꓠꓬꓲ ꓥ ꓟꓲ ꓕꓲ ꓣꓳ ꓟ ꓔꓯꓹ ꓢꓲ ꓕꓲ ꓣꓳ ꓟ ꓟꓽ ꓙꓳ ꓙꓳ꓿ ꓪꓴꓸ ꓟꓸ ꓫꓵꓽ ꓪꓴꓸ ꓠꓬꓲ ꓔꓯ ꓐꓬꓱꓽ ꓕꓱ ꓟ ꓕꓱ ꓡꓱ ꓐꓳ ꓛꓲ ꓥ ꓡ꓿ ꓤ ꓟꓶ ꓡꓯꓸ ꓞꓲ ꓣꓳ ꓗꓪ ꓥꓪꓽ ꓣꓳ ꓟ ꓞꓰꓻ ꓦꓲ ꓛꓲ ꓠꓹ ꓔꓯ ꓐꓳ ꓛꓲ ꓗꓷ ꓡꓽ ꓕ ꓶꓼ ꓢꓴ ꓖꓶ ꓕꓱ ꓡꓱ ꓔꓬ ꓔ ꓛꓲ ꓮ ꓡꓲ ꓥ ꓟꓲ ꓟꓲ ꓠꓯ ꓡꓳꓹ ꓬꓰ ꓟ ꓦꓬꓼ ꓬꓲ ꓗꓪ ꓢꓲ ꓒꓽ ꓡꓰ ꓬꓲ ꓐꓰ ꓝꓴꓲ ꓡꓰ ꓠꓹ ꓟ ꓢꓯꓼ ꓟꓬ ꓝꓸ ꓟꓶ ꓟ ꓗꓪ ꓖꓬ ꓟ ꓗꓪ ꓠꓽ ꓠꓲ ꓕꓼ ꓕꓲ ꓐꓶꓽ ꓟ ꓠꓽ ꓙꓳ ꓠꓬꓲ ꓠꓽ ꓔꓳꓸ ꓫꓵꓹ ꓟꓸ ꓟꓲꓽ ꓟ ꓕꓱ ꓕꓲ ꓙꓳ ꓐꓷ ꓥ꓿ ꓖꓳ ꓗꓽ ꓟ ꓑꓶꓸ ꓓꓴ ꓠꓴ ꓡꓲ ꓠꓬꓲ ꓕꓲ ꓐꓶꓽ ꓟ ꓗꓪ ꓠꓷꓼ ꓞꓹ ꓡ꓿ ꓳꓸ ꓟ ꓖꓶ ꓙꓲꓽ ꓙꓲꓽ ꓟꓲꓽ ꓠ ꓔ ꓦꓬꓼ ꓙꓳ ꓠꓬꓲ ꓙꓳ ꓕꓽ ꓟꓲꓽ ꓠ ꓔ꓿ ꓮ ꓟꓽ ꓥ ꓟꓽ ꓥ ꓕꓲ ꓒ ꓢꓲ ꓒꓽ ꓘꓴ ꓡ ꓐꓯ ꓖꓶ ꓥꓪ ꓠꓽ ꓠꓲ ꓠꓬꓲ ꓕꓲ ꓛꓱꓽ ꓗꓪ ꓔꓲ ꓠꓲ ꓢꓲ ꓒꓽ ꓕꓲ ꓛꓱꓽ ꓔꓲ ꓠꓲ ꓟꓬꓽ ꓠꓬꓲ ꓟ ꓠꓽ ꓠꓲ ꓞꓰꓻ ꓓꓴ ꓮ ꓡꓲ ꓠꓯ ꓕꓲ ꓡꓰ ꓮ ꓡꓲ ꓥ ꓧꓳ ꓘꓴ ꓞꓰꓻ ꓠꓲ ꓕꓲ ꓗꓪ ꓕꓲ ꓑꓶꓸ ꓕꓲ ꓑꓶꓸ ꓞꓰꓻ ꓔ꓿ ꓥꓪ ꓓꓵꓽ ꓙꓽ ꓚꓱꓹ ꓟ ꓠꓽ ꓠꓲ ꓖꓶ ꓮ ꓡꓲ ꓥ ꓟꓲ ꓪꓴ-ꓢ ꓕꓲ ꓛꓱꓽ ꓐꓰ ꓠꓽ ꓠꓹ ꓟ ꓬꓲ ꓡꓲꓽ ꓢꓯꓼ ꓟ ꓟꓬꓽ ꓠꓬꓲ ꓡꓲꓽ ꓥ ꓠꓴ ꓓꓵꓽ ꓙꓽ ꓡ ꓪꓴꓸ ꓐꓯ ꓥꓳ ꓡꓳꓸ ꓓꓴ ꓙꓳ ꓥꓳ꓿ ꓮ ꓟꓽ ꓥ ꓟꓽ ꓥ ꓪꓴ-ꓢ ꓕꓲ ꓛꓱꓽ ꓟ ꓮ ꓔꓯ ꓡꓳꓽ ꓮ ꓓꓴ ꓟ ꓟꓲ ꓠꓯ ꓕꓲ ꓛꓱꓽ ꓟ ꓔꓲ ꓠꓲ ꓡꓲꓽ ꓥ ꓐꓯ ꓥꓳ ꓐꓯ ꓪꓴꓸ ꓟ ꓠꓲꓽ ꓠꓲ ꓮꓽ ꓘꓶꓹ ꓧꓪꓸ ꓛꓲ ꓠꓽ ꓔ ꓪꓴꓸ ꓟ ꓘꓴ ꓡ ꓐꓯ ꓗꓷ ꓢ ꓞꓰꓽ ꓥ꓿ ꓞꓳ ꓤ ꓠꓽ ꓠꓲ ꓕꓲ ꓦ ꓧꓶꓸ ꓮꓽ ꓙꓵ ꓪꓵꓸ ꓡꓱꓼ ꓡꓱ ꓙꓲ ꓫꓬ ꓖꓴ ꓡꓰꓳ ꓐꓲ ꓖꓴ ꓡꓰꓳ ꓜꓳꓽ ꓓꓰ ꓡꓰꓳ ꓝꓴꓲ ꓟꓽ ꓙꓳ ꓐꓱ ꓫꓵꓽ ꓠꓽ ꓟꓲ ꓠꓯ ꓗꓪ ꓟꓽ ꓙꓳ꓿ ꓖꓳ ꓡꓱ ꓥ ꓟꓲ ꓪꓴ-ꓢ ꓬꓲ ꓠꓲꓹ ꓠꓲꓹ ꓗꓪ ꓐꓰ ꓣꓳ ꓔꓯ ꓖꓼ ꓖꓶ ꓔꓬ ꓥ꓿ ꓥꓳꓽ ꓡꓰ ꓟ ꓗꓪ ꓑꓸ ꓬꓲ ꓠꓬꓲ ꓟꓽ ꓬꓰ ꓗꓽ ꓟꓽ ꓫꓵꓸ ꓫꓵꓸ ꓟꓽ ꓬꓰ ꓕꓽ ꓪꓴ-ꓢ ꓠꓯ ꓠꓴ ꓔꓯ ꓖꓼ ꓖꓶ ꓥ꓿ ꓖꓳ ꓡꓱ ꓥ ꓟ ꓑꓶꓸ ꓓꓴ ꓥꓪ ꓠꓬ ꓝꓴꓲ ꓟ ꓠꓬꓽ ꓛꓲ ꓬꓰ ꓔꓬ ꓥ꓿ ꓡꓳ ꓮ ꓥꓪ ꓠꓽ ꓠꓲ ꓪꓴ-ꓢ ꓕꓲ ꓛꓱꓽ ꓟ ꓗꓪ ꓟꓬꓽ ꓠꓬꓲ ꓢꓯꓼ ꓩꓴ ꓔꓬ ꓥ ꓐꓯ ꓟ ꓕꓱ ꓡꓱ ꓣꓳ ꓪꓴꓸ ꓠꓶꓸ ꓟ ꓕꓱ ꓡꓱ ꓒꓯꓽ ꓠꓬꓲ ꓢꓲ ꓠꓲ ꓮ ꓗꓲꓸ ꓗ ꓡꓽ ꓗ ꓐꓯ ꓪ ꓡꓰ ꓕꓱ ꓡꓱ ꓕꓲ ꓑꓶꓹ ꓕꓲ ꓑꓶꓹ ꓕꓲ ꓔ ꓥ ꓓꓵꓽ ꓙ ꓡ꓿ ꓪꓴ-ꓢ ꓕꓲ ꓛꓱꓽ ꓟ ꓗꓪ ꓡꓲꓽ ꓠꓹ ꓟ ꓐꓱ ꓣꓳ ꓢꓯꓼ ꓕꓵꓼ ꓠꓹ ꓔ ꓥ꓿ ꓮ ꓟꓶ ꓟ-ꓕꓲ ꓕꓳ ꓶ 24 ꓕꓱ 45 51 ꓝꓲ ꓠꓯꓸꓼ ꓗꓪ꓾ ꓟ-ꓕꓲ ꓕꓳ ꓶ 24 ꓕꓱ 45 51 ꓝꓲ ꓠꓯꓸꓼ ꓗꓪ ꓕꓱ ꓡꓱ ꓵ ꓠꓲꓹ ꓫꓵˍ ꓥ꓿ ꓦꓲ ꓢꓲ ꓒꓽ ꓡꓰ ꓬꓲ ꓦꓲ ꓗꓪ ꓟ ꓡ ꓞꓳ ꓔꓯ ꓙꓵꓽ ꓝꓲ ꓠꓹ ꓟ ꓟꓲꓽ ꓡꓯꓼ ꓙꓱ ꓔ ꓟ ꓦ ꓡꓱ ꓐꓳˍ ꓟ ꓐꓰ ꓓꓵꓽ ꓙꓽ ꓗꓴˍ ꓟ ꓛꓳ ꓑꓸ ꓮꓽ ꓟ ꓥ ꓡ꓿ ꓦꓲ ꓗꓪ ꓛꓳ ꓑꓸ ꓐꓴ ꓔꓯ ꓙꓵꓽ ꓢꓲ ꓬꓲ ꓪꓽ ꓔꓯ ꓜꓻ ꓜꓽ ꓝꓲꓸ ꓗꓪ ꓜꓻ ꓑꓶ ꓖꓶ ꓤ ꓢꓴ ꓖꓳ ꓟ ꓥꓳ꓿ ꓬꓲ ꓢꓲ ꓒꓽ ꓡ ꓕꓯ ꓬꓲ ꓕꓱ ꓡꓱ ꓬꓰ ꓔꓬ ꓟ ꓔꓯ ꓟꓳꓻˍ ꓠꓬ ꓚꓳ ꓑꓸ ꓖꓳ ꓟ ꓠꓽ ꓶꓻ ꓙꓳ ꓫꓱꓹ ꓙꓳˍ ꓡꓳ꓿ ꓠꓴ ꓪꓽ ꓔꓯ ꓥꓪ ꓐꓯ ꓖꓶˍ ꓠꓬꓲ ꓦꓲ ꓢꓲ ꓒꓽ ꓠꓬ ꓬꓲ ꓙꓳˍ ꓟ ꓮꓽ ꓙꓵ ꓖꓳ ꓕꓲ ꓣꓳ ꓔꓯ ꓙꓵꓽ ꓝꓲˍ ꓥꓳ꓿ ꓖꓳ ꓡꓱ ꓥ ꓟꓲ ꓥꓶˍ ꓟ ꓐꓰ ꓥꓶˍ ꓟ ꓚꓳ ꓑꓸ ꓠꓬ ꓬꓲ ꓠꓲꓹ ꓟ ꓗꓪ ꓥꓪ ꓢꓲ ꓒꓽ ꓠꓲꓹ ꓞ ꓟꓽ ꓡ ꓐꓰ ꓓꓵꓽ ꓙꓽ ꓢꓲ ꓬꓲ ꓚꓳ ꓑꓸ ꓛꓳꓽ ꓒꓯꓹ ꓐꓴ ꓔꓯ ꓓꓶꓽ ꓔꓴ ꓡ ꓢꓲ ꓠꓬꓲ ꓙꓲꓻ ꓒꓶꓻ ꓬꓲꓼ ꓢ ꓐꓰ ꓕꓲ ꓪꓺꓼ ꓤ ꓠꓬꓲ ꓓꓳ ꓠꓬꓲ ꓬꓰ ꓕꓯ ꓠꓽ ꓬꓲ ꓟꓽ ꓓꓵꓽ ꓙꓽ ꓔ ꓟ ꓐꓰ ꓟꓽ ꓥꓳ ꓡꓳꓸ ꓔ ꓟ ꓕꓲ ꓙꓵꓹ ꓗꓪ ꓚꓳ ꓑꓸ ꓖꓳ ꓟ ꓬꓲ ꓢꓲ ꓒꓽ ꓛꓲ ꓡ ꓢꓲ ꓬꓲ ꓔꓯ ꓡꓰ ꓡꓬꓽ ꓡꓰ ꓟꓸ ꓙꓽ ꓢꓲ ꓠꓬꓲ ꓠꓲꓹ ꓟ ꓠꓬꓲꓽ ꓕꓱ ꓣꓱꓽ ꓢ ꓐꓰ ꓕꓲ ꓪꓺꓼ ꓐꓱꓻ ꓩ ꓥꓳ꓿ ꓕꓱ ꓟ ꓠꓽ ꓠꓲ ꓚꓳ ꓑꓸ ꓐꓯˍ ꓟ ꓠꓽ ꓠꓲ ꓥ ꓠꓬ ꓶꓼ ꓓꓳ ꓫꓱꓹ ꓓꓳ ꓟꓸ ꓢꓴ ꓟꓸ ꓒ ꓔꓯ ꓐꓯ ꓔꓬ ꓥꓳ꓿ ꓟꓸ ꓒ ꓥ ꓠꓬ ꓟꓲꓽ ꓙ ꓢꓴ꓾ ꓥ ꓠꓬ ꓜꓴꓻ ꓔꓯ ꓙꓵꓽ ꓢꓴ꓾ ꓜꓴꓻ ꓚꓰ ꓗꓪ ꓧꓳꓽ ꓢꓴ꓾ ꓦ ꓡꓱ ꓚꓱꓹ ꓗꓪ ꓢꓴ ꓦꓲ ꓗꓪ ꓬꓳꓸ ꓓꓵ ꓤ ꓧꓳꓽ ꓢꓴ꓾ ꓟꓸ ꓢꓴ꓾ ꓙꓵꓽ ꓢꓴ꓾ ꓗꓪꓽ ꓢꓴ ꓕꓱ ꓡꓱ ꓫꓵꓽ ꓔꓯ ꓐꓯ ꓔꓬ ꓥ꓿ ꓕꓱ ꓕꓲ ꓜꓴꓻ ꓟ ꓖꓶ ꓠꓬꓲ ꓐꓶꓽ ꓙꓳ ꓡ ꓥ꓿ ꓮꓸ ꓫꓵ ꓪꓴꓸ ꓠꓬꓲ ꓥ ꓡ ꓬꓲ ꓪꓴꓸ ꓕꓲ ꓩꓴ ꓟ ꓠꓽ ꓠꓲ ꓦꓲ ꓗꓪ ꓔꓬ ꓟ ꓪꓴ-ꓢ ꓤ ꓠꓱ ꓐꓴ ꓔꓯ ꓬꓲ ꓙꓵꓻ ꓡꓯ ꓛꓳ ꓢꓲ ꓦ ꓗꓪ ꓟ ꓜꓽ ꓓꓴ ꓬꓲ ꓜꓶꓻ ꓐꓰ ꓚꓸ ꓖꓶ ꓢꓴ ꓟ ꓠꓲꓹ ꓫꓵ ꓠꓲꓹ ꓟ ꓫꓵ ꓫꓵ ꓐꓰ ꓬꓲ ꓝꓲ ꓡꓯ ꓛꓳ ꓢꓲ ꓠꓲ ꓟꓸ ꓟꓲ ꓗꓪ ꓐꓰ ꓢꓯꓼ ꓖꓶ ꓢꓴ ꓦ ꓗꓪ ꓪꓴꓽ ꓡ ꓟꓴ ꓡ ꓠꓹ ꓟ ꓡꓵꓹ ꓔꓴ ꓖꓶ ꓢꓴ ꓕꓱ ꓟ ꓠꓽ ꓬꓲ ꓢꓲ ꓒꓽ ꓡ ꓕꓯ ꓬꓲ ꓢꓲ ꓒꓽ ꓙꓳˍ ꓟ ꓑ ꓫꓬꓼ ꓳꓸ ꓟ ꓔꓯ ꓙꓵꓽ ꓢ ꓥ ꓙꓳ꓿ ꓪꓴꓸ ꓡꓰ ꓐꓯ ꓐꓷ꓿ ꓖꓳ ꓡꓱ ꓥ ꓟꓲ ꓚꓳ ꓑꓸ ꓛꓳ ꓒꓯꓹ ꓐꓴ ꓠꓬ ꓥꓪ ꓢꓲ ꓒꓽ ꓠꓲꓹ ꓞ ꓟꓽ ꓡ ꓐꓯ ꓢꓲ ꓠꓲ ꓢꓯꓼ ꓡꓯꓽ ꓘꓳ ꓔꓴ ꓡ ꓢꓲ ꓠꓲ ꓚꓳ ꓑꓸ ꓛꓳ ꓒꓯꓹ ꓐꓴ ꓔꓯ ꓡꓯꓼ ꓡꓱ ꓠꓬꓲ ꓓꓶꓽ ꓡꓯꓽ ꓘꓳ ꓠꓬꓲ ꓐꓽ ꓚ ꓫꓱꓹ ꓡꓯꓽ ꓘꓳ ꓠꓬꓲ ꓡꓯꓼ ꓧꓹ ꓡꓯꓽ ꓘꓳ ꓠꓬꓲ ꓮꓸ ꓖꓸ ꓕꓳ ꓧꓪ ꓧꓪ ꓡꓰ ꓕꓳ ꓧꓳ ꓠꓬꓲ ꓔ ꓕꓽ ꓠꓲ ꓬꓲ ꓢꓲ ꓒꓽ ꓡ ꓕꓯ ꓡꓰ ꓔ ꓙꓳ ꓐꓯ ꓡꓲꓽ ꓡꓲꓽ ꓡꓰ ꓟꓸ ꓙꓽ ꓢꓲ ꓠꓲ ꓬꓲ ꓔꓯ ꓠꓬ ꓛꓲ ꓛꓲ ꓡꓯꓼ ꓛꓲ ꓢꓲ ꓠꓲꓹ ꓫꓵ ꓟꓽ ꓗꓪ ꓡꓳ ꓩꓴ ꓗꓷ ꓥ ꓐꓰ ꓐꓳ ꓔ ꓡꓳ꓿ ꓕꓱ ꓟ ꓠꓬ ꓪꓴ-ꓢ ꓟꓲꓽ ꓬꓰ ꓢꓴ ꓠꓯꓸꓼ ꓗꓪ ꓥ ꓟꓲ ꓠꓬꓲꓽ ꓐꓶꓽ ꓕꓱ ꓡꓱ ꓙꓳ꓿ ꓦ ꓡꓱ ꓐꓳ ꓐꓳ ꓟꓽ ꓵ ꓠꓵ ꓠꓵ ꓠꓲꓹ ꓟ ꓠꓯꓸꓼ ꓗꓪ ꓠꓲꓹ ꓔꓱꓹ ꓠꓲꓹ ꓓꓰ ꓓꓰ ꓪꓴ-ꓢ ꓕꓳ ꓶ ꓗꓪ ꓮ ꓡꓯꓼ ꓢꓷꓸ ꓠꓬ ꓖꓳ ꓡꓯ ꓕꓲ ꓕꓽ ꓡꓰ ꓔꓶꓸ ꓟꓶ ꓥ ꓟꓲ ꓠꓬꓲꓽ ꓕꓽ ꓡꓰ ꓔꓶꓸ ꓟꓶ ꓥ ꓟꓲ ꓕꓱ ꓡꓱ ꓣꓱꓽ ꓙ ꓔꓬ ꓥꓳ ꓐꓯ ꓠꓬ ꓪꓴꓸ ꓟ ꓠ ꓐꓽ ꓕꓲ ꓢꓲ ꓒꓽ ꓡ ꓕꓯ ꓠꓬ ꓜꓳꓽ ꓡꓰ ꓪ꓿ ꓮ ꓟꓶ ꓟ ꓦꓬꓼ ꓠꓬꓲ ꓠꓯꓸꓼ ꓗꓪ ꓦꓬꓼ ꓠꓬꓲ ꓐꓲ ꓡ ꓢꓲ ꓠꓲ ꓟꓸ ꓟꓲ ꓝꓲꓸ ꓪꓴꓸ ꓠꓬꓲ ꓙꓵꓽ ꓚꓱꓹ ꓪꓴꓸ ꓠꓬꓲ ꓔꓳꓹ ꓡꓯꓽ ꓘꓳˍ ꓟ ꓥ ꓡꓯꓽ ꓘꓳˍ ꓟ ꓒꓲꓹ ꓡꓯꓽ ꓘꓳˍ ꓟ ꓕꓲ ꓟꓵꓽ ꓕꓲ ꓟꓵꓽ ꓗꓪ ꓐꓯ ꓡꓰ ꓐꓯ ꓖꓴ ꓟꓽ ꓓ ꓙꓳ ꓡ ꓪ꓿ ꓕꓲ ꓐꓱ ꓠꓽ ꓕꓱ ꓡꓱ ꓙꓳ꓾ ꓠꓬꓲꓽ ꓐꓱ ꓠꓽ ꓕꓱ ꓡꓱ ꓙꓳ꓿ ꓟꓸ ꓒ ꓢꓴ ꓟꓸ ꓒ ꓟꓸ ꓟꓲ ꓠꓴ ꓠꓲ ꓕꓲ ꓝꓲꓸ ꓥ ꓡ ꓥ ꓠꓲ ꓠꓬꓲꓽ ꓝꓲꓸ꓾ ꓠꓴ ꓠꓬꓲꓽ ꓝꓲꓸ ꓥ ꓠꓲ ꓡꓲ ꓝꓲꓸ꓾ ꓕꓱ ꓡꓱ ꓔꓲ ꓕꓱ ꓡꓱ ꓜꓯꓻ ꓡꓯꓽ ꓘꓳ ꓔꓳꓹ ꓡꓯꓽ ꓘꓳ ꓘꓳ ꓜꓴꓻ ꓓꓯꓸ ꓟ ꓡꓰ ꓐꓰ ꓓꓯ ꓡꓯꓽ ꓘꓳ ꓕꓽ ꓪꓴꓸ ꓕꓲ ꓜꓴꓻ ꓟ ꓔꓯ ꓠꓯ ꓜꓳꓽˍ ꓡꓳ ꓟꓽ ꓐꓯˍ꓿ ꓬꓲ ꓢꓲ ꓒꓽ ꓡ ꓕꓯ ꓡꓲꓽ ꓡꓲꓽ ꓡꓰ ꓟꓸ ꓙꓽ ꓢꓲ ꓠꓲ ꓛꓲ ꓛꓲ ꓡꓯꓼ ꓛꓲ ꓢꓲ ꓠꓲꓹ ꓫꓵ ꓟꓸ ꓗꓪ ꓡꓳ ꓩꓴ ꓗꓷ ꓥ ꓙꓳ꓿ ꓖꓳ ꓠꓬꓲ ꓮ ꓟꓶ ꓣꓳ ꓥ ꓟꓲ ꓕꓱ ꓡꓱ ꓓꓵꓽ ꓙꓽ ꓠ ꓔ ꓪꓴ-ꓢ ꓐꓯ ꓘꓶ ꓪꓴꓸ ꓠꓬꓲ ꓕꓽ ꓔꓳꓹ ꓡꓯꓽ ꓘꓳ꓿ ꓔꓲ-ꓔꓴ ꯊꓳ ꓶ 3 ꓕꓱ 10 ꓝꓲꓸ ꓠꓯꓸꓼ ꓗꓪ ꓡꓳꓸ ꓠꓬ ꓕꓯ ꓒꓲꓽ ꓧꓪꓹ ꓠꓬꓲꓽ ꓧꓪꓹ ꓐꓯ ꓖꓶ ꓬꓲ ꓟꓽ ꓠ ꓠꓹ ꓠꓬ ꓕꓽ ꓐꓯ ꓠꓽ ꓬꓲ ꓬꓲ ꓔꓯ ꓐꓰ ꓙꓵꓻ ꓖꓰ ꓳꓸ ꓟ ꓠꓬ ꓕꓳ ꓪꓽ ꓧꓳꓽ ꓓꓴ ꓟꓽ ꓙꓳ꓿ ꓣꓳ ꓠꓬꓲ ꓣꓳ ꓓꓵꓽ ꓙ ꓟ ꓙꓰ ꓬꓲ ꓔꓯ ꓐꓰ ꓑꓶꓸ ꓬꓲ ꓠꓲ ꓕꓱ ꓡꓱ ꓐꓯ ꓡ ꓕꓲ ꓕꓲ ꓕꓱ ꓡꓱ ꓥ ꓡꓯꓽ ꓘꓳ ꓠꓬ ꓥꓳ ꓐꓯ ꓠꓬ ꓠꓬꓲ ꓣꓳ ꓔꓯ ꓝꓲ ꓢꓴ ꓟ ꓣꓳ ꓢꓲ ꓒꓽ ꓟ ꓬꓰ-ꓢꓴ ꓟ ꓣꓳ ꓐꓱ ꓶ ꓫꓵꓻ ꓢꓲ ꓢꓯꓸ ꓬꓲꓼ ꓡ ꓢꓴ ꓟ ꓠꓲ ꓟꓽ ꓗꓹ ꓛꓲ ꓣꓳ ꓔꓯ ꓟꓸ ꓙꓽ ꓡ꓿ ꓖꓳ ꓡꓱ ꓥ ꓟ ꓑꓶꓸ ꓓꓴ ꓠꓬꓲꓸ ꓟꓲ ꓟꓲ ꓠꓯ ꓕꓱ ꓟ ꓠꓯꓸꓼ ꓗꓪ ꓟꓸ ꓒ ꓐꓴ ꓗꓳꓸ ꓡꓳ ꓗꓪ ꓙꓵꓻ ꓚꓱꓹ ꓮꓽ ꓟꓬꓹ ꓚꓱꓹ ꓓꓳ ꓡ ꓟ ꓑꓶꓸ ꓓꓴ ꓕꓱ ꓡꓱ ꓐꓰ ꓐꓯ ꓔꓳꓹ ꓡꓯꓽ ꓘꓳ ꓕꓯ ꓣꓳ ꓡꓲ ꓑ ꓡꓲ ꓟ ꓐꓴ ꓬꓲ ꓢꓲ ꓤ ꓐꓴ ꓠꓲ ꓥ ꓟꓲ ꓮ ꓪꓳ ꓪꓴꓸ ꓡꓰ ꓕꓽ ꓬꓰ ꓪꓴꓸ ꓟ ꓪꓴ-ꓢ ꓕꓳ ꓶ ꓗꓪ ꓬꓲ ꓮ ꓡꓲ ꓐꓯ ꓮ ꓡꓲ ꓙꓲ ꓖꓶ ꓙꓲ ꓠꓬ ꓝꓲ ꓮꓽ ꓟ ꓮ ꓡꓲ ꓙꓲ ꓖꓶ ꓠꓲ ꓮꓽ ꓟ ꓮꓸ ꓫꓵ ꓫꓵꓸ ꓠꓬ ꓖꓳ ꓕꓲ ꓫꓵꓽ ꓶ ꓟꓶ ꓐꓱ ꓫꓬ ꓠꓲ ꓮ ꓡꓲ ꓙꓲ ꓖꓶ ꓙꓲ ꓠꓬ ꓝꓲ ꓠꓴ ꓢꓲ ꓡꓲ ꓤ ꓔꓬ ꓐꓰ ꓠꓴ ꓮ ꓪꓴ ꓔꓯ ꓘꓶꓸ ꓖꓶ ꓠꓴ ꓠꓴ ꓒ ꓥ ꓟꓸ ꓒ ꓔꓯ ꓘꓶꓸ ꓖꓶ ꓮ ꓡꓲ ꓬꓰ ꓥꓳ ꓐꓯ ꓠꓬ ꓪꓴꓸ ꓟ ꓠꓬ ꓪꓴ-ꓢ ꓟꓲꓽ ꓓꓽ ꓟ ꓥ ꓢꓲ ꓮ ꓕꓯ ꓪꓴꓸ ꓟ ꓖꓶ ꓠꓴ ꓔꓯ ꓠ ꓠꓽ ꓢꓲ ꓠꓽ ꓬꓰ ꓥꓳ ꓐꓯ ꓠꓬ ꓪꓴ-ꓢ ꓡꓰ ꓛꓲ ꓛꓲ ꓡꓯꓼ ꓛꓲ ꓓꓴ ꓟꓽ ꓙꓳ ꓡꓰꓳ꓿ ꓖꓳ ꓡꓱ ꓥ ꓟ ꓑꓶꓸ ꓓꓴ ꓮ ꓡꓲ ꓐꓯ ꓡꓰ ꓐꓯ ꓝꓲ ꓢꓳ ꓠꓯꓸ ꓘꓪ ꓗꓪ ꓔꓬ ꓢꓲ ꓒꓽ ꓔꓯ ꓠꓵ ꓠꓲꓹ ꓗꓪ ꓐꓰ ꓣꓱꓽ ꓙ ꓔꓳꓹ ꓡꓯꓽ ꓘꓳ ꓗꓹ ꓠꓬ ꓥꓳ ꓐꓯ ꓬꓲ ꓡꓲ ꓢꓲꓽ ꓫꓬ ꓔꓳ ꓶ ꓥ ꓡꓲ ꓢꓲꓽ ꓫꓬ ꓔꓳ ꓶ ꓗꓪ ꓙꓳ ꓔꓳꓹ ꓡꓯꓽ ꓘꓳ ꓠꓬ ꓥꓳ ꓐꓯ ꓕꓲ ꓞꓲꓼ ꓔꓳ ꓖꓶ ꓔꓳ ꓖꓴ ꓟꓽ ꓓ꓿ ꓬꓲ ꓖꓳ ꓡꓱ ꓒꓬꓱꓼ ꓡ ꓒꓯꓹ ꓒꓯꓹ ꓢꓲ ꓒꓯꓹ ꓒꓯꓹ ꓢꓲ ꓒꓶꓻ ꓟ ꓐꓯ ꓖꓴ ꓟꓽ ꓓ꓿ ꓠꓬꓲꓸ ꓟꓲ ꓣꓳ ꓦꓬꓼ ꓠꓬꓲ ꓗꓪ ꓕꓱ ꓡꓱ ꓗꓷ ꓡ ꓕꓯ ꓣꓳ ꓐꓴ ꓧꓪꓸ ꓛꓲ ꓢꓲ ꓠꓬꓲ ꓕꓱ ꓡꓱ ꓬꓰˍ ꓟ ꓗꓪ ꓥ ꓟꓲ ꓠꓬꓲ ꓐꓶꓽ ꓕꓱ ꓡꓱ ꓐꓶꓽ ꓡ ꓟ ꓑꓶꓸ ꓓꓴ ꓠꓴ ꓡꓰ ꓮ ꓡꓲ ꓕꓲ ꓐꓶꓽ ꓗꓪ ꓔꓬ ꓢꓴ ꓠꓹ ꓡ ꓐꓰ ꓕꓱ ꓡꓱ ꓠ ꓠꓬꓲ ꓠ ꓔꓳꓸ ꓫꓵꓽ ꓥ ꓪ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓣꓳ ꓠꓬ ꓬꓰ-ꓢꓴ ꓠꓬ ꓣꓳ ꓐꓱ ꓶ ꓢꓯꓸ ꓬꓲꓼ ꓡ ꓟ ꓑꓶꓸ ꓓꓴ ꓕꓱ ꓟꓬ ꓫꓵꓽ ꓟ ꓠꓬ ꓣꓳ ꓐꓱ ꓶ ꓙꓲ ꓖꓴ ꓙꓳˍ ꓟ ꓬꓲ ꓦꓲ ꓗꓪ ꓬꓲ ꓐꓰ ꓕꓲ ꓑꓴ ꓑꓴ ꓠꓹ ꓟ ꓗꓪ ꓫꓵꓻ ꓗꓴˍ ꓟ ꓞꓳ ꓤ ꓫꓵꓻ ꓟꓽ ꓗꓴˍ ꓟ ꓒꓬꓱꓼ ꓡ ꓟ ꓠꓬ ꓬꓰ-ꓢꓴ ꓬꓲ ꓫꓵꓽ ꓟ ꓔꓯ ꓣꓳ ꓫꓵꓽ ꓟ ꓫꓳꓹ ꓡꓰ ꓖꓴ ꓕꓽ ꓢꓲ ꓠꓲ ꓢꓯꓼ ꓟꓬ ꓠꓬ ꓒꓬꓱꓼ ꓡꓳ ꓫꓵꓽ ꓥ ꓪ꓿ ꓠꓴ ꓫꓵꓽ ꓟ ꓠꓴ ꓫꓵꓽ ꓬꓲ ꓓꓻ ꓬꓲ ꓔ ꓥꓳ ꓐꓯ ꓠꓬ ꓢꓯꓼ ꓟꓬ ꓒꓬꓱꓼ ꓡ ꓟꓽ ꓓ꓿ ꓖꓳ ꓡꓱ ꓥ ꓟ ꓑꓶꓸ ꓓꓴ ꓮꓽ ꓘꓶꓸ ꓠꓲꓹ ꓗꓪ ꓫꓵꓻ ꓥ꓿ ꓠꓬꓲꓸ ꓟꓲ ꓳꓸ ꓟ ꓠꓬ ꓟꓸ ꓟꓲ ꓟꓳꓻ ꓗꓪ ꓥ ꓪ꓿ ꓖꓳ ꓟ ꓓꓯꓽ ꓢꓲ ꓗꓪ ꓧꓪꓸ ꓫꓵꓽ ꓠ ꓔ ꓟ ꓕꓲ ꓟ ꓟ ꓠꓽ ꓠꓲ ꓫꓸ ꓟꓴ ꓠꓲꓹ ꓡꓰ ꓣꓳ ꓠꓬ ꓬꓲ ꓔꓯ ꓘꓳ ꓣꓴ ꓠ ꓔ꓿ ꓫꓸ ꓟꓴ ꓠꓲꓹ ꓮ ꓡꓲ ꓐꓰ ꓢꓲ ꓘꓳ ꓣꓴ ꓠ ꓔ ꓐꓯ ꓕꓯ ꓠꓬ ꓦ ꓡꓱ ꓢꓴ ꓐꓴ ꓜꓲꓼ ꓓꓴ ꓠꓯꓸꓼ ꓗꓪ ꓘꓶꓽ ꓫꓵꓽ ꓬꓰ ꓔ ꓟ ꓕꓲ ꓫꓵꓽ ꓙꓳˍ ꓥꓳ꓿ ꓑ ꓑ ꓐꓰ ꓡꓴ ꓘꓶꓸ ꓕꓱ ꓟ ꓠꓬ ꓡꓴꓽ ꓘꓹ ꓕꓳ ꓶ ꓠꓯꓸꓼ ꓗꓪ 22 ꓕꓱ 17 ꓝꓲꓸ 20 ꓝꓲꓸ ꓠꓯꓸꓼ ꓗꓪ ꓐꓳ ꓔ ꓓꓴ ꓟ ꓥ ꓪ꓿ ꓥꓪ ꓠꓴ ꓪꓽ ꓐꓱ ꓶ ꓡꓯꓼ ꓐꓳ ꓔꓶꓸ ꓓꓴ ꓗꓪ ꓫꓵꓻ ꓢꓲ ꓪꓴ-ꓢ ꓦꓲ ꓗꓪ ꓔꓬ ꓒꓵꓽ ꓢꓴ ꓪꓴ-ꓢ ꓬꓲ ꓤ ꓠꓱ ꓒꓬꓱꓼ ꓡ ꓠꓹ ꓟ ꓟꓲꓽ ꓓꓽ ꓟ ꓕꓱ ꓡꓱ ꓬꓰ ꓗꓷ ꓟ ꓠꓬ ꓠꓴ ꓪꓽ ꓐꓱ ꓶ ꓥ ꓪ꓿ ꓕꓱ ꓠꓬ ꓛꓲ ꓙꓲ ꓖꓴ ꓙꓳ ꓠ ꓠꓴ ꓪꓽ ꓐꓱ ꓶ ꓬꓰ ꓗꓷ ꓕꓯ ꓥꓪ ꓠꓴ ꓪꓽ ꓐꓱ ꓶ ꓫꓵꓻ ꓗꓷ ꓟ ꓮ ꓡꓲ ꓛꓲ ꓟꓲꓽ ꓓꓽ ꓟ ꓬꓰ ꓗꓷ ꓟ ꓔꓯ ꓚꓲꓸ ꓟꓶ ꓠꓹ ꓟ ꓑ ꓑ ꓐꓰ ꓡꓳ ꓗꓶꓸ ꓕꓱ ꓟ ꓜꓽ ꓣꓳ ꓜꓽ ꓣꓳ ꓓꓳ ꓐꓰ ꓬꓰ-ꓢꓴ ꓡꓰ ꓙꓲ ꓙꓲ ꓟꓸ ꓦꓲ ꓫꓵꓽ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓥ ꓟꓲ ꓠꓵꓻ ꓠꓲꓹ ꓗꓪ ꓐꓰ ꓢꓲ ꓒꓽ ꓘꓶꓽ ꓫꓵꓽ ꓔꓯ ꓘꓳ ꓣꓴˍ ꓕꓯ ꓬꓰ-ꓢꓴ ꓥꓪ ꓐꓱ ꓶ ꓢꓯꓸ ꓡꓳ꓿ ꓬꓲ ꓢꓯꓸ ꓡ ꓟ ꓡꓰ ꓥꓪ ꓥ ꓟꓲ ꓢꓯꓼ ꓟꓬ ꓗꓪ ꓢꓯꓸ ꓡ ꓢꓲ ꓠꓲ ꓪꓴ-ꓢ ꓦꓲ ꓗꓪ ꓟ ꓡ ꓞꓳ ꓟꓬꓱ ꓓꓳꓽ ꓙꓳˍ ꓟ ꓡ ꓞꓳ ꓮ ꓟꓶ ꓟꓲ ꓠꓯ ꓕꓱ ꓟ ꓠꓯꓸꓼ ꓗꓪ ꓠꓽ ꓒꓬꓱꓽ ꓟꓽ ꓫꓱꓸ ꓡꓯꓽ ꓘꓪ ꓟꓴꓽ ꓗꓪ ꓕꓯꓽ ꓢꓲ ꓗꓪ ꓠꓽ ꓬꓰ-ꓢꓴ ꓒꓬꓱꓽ ꓡꓰ ꓟꓴ ꓶꓻ ꓡꓰ ꓢꓲ ꓠꓲ ꓕꓲ ꓫꓵꓽ ꓥꓳ꓿ ꓪꓴꓽˍ ꓟ ꓟꓴˍ ꓟ ꓟꓽ ꓙꓳ꓿ ꓮꓽ ꓙꓵ ꓡꓱꓸ ꓠꓬ ꓕꓲ ꓓꓶꓽ꓿ ꓪꓴꓸ ꓕꓽ ꓠꓽ ꓠꓲꓹ ꓘꓪꓽ ꓟꓽ ꓫꓵ ꓓꓴ ꓠꓽ ꓟꓽ ꓙꓳ꓿ ꓮ ꓟꓶ ꓟꓲ ꓠꓯ ꓗꓪ ꓠꓽ ꓖꓹ ꓖꓹ ꓔ ꓢꓴ ꓖꓪ ꓡꓰ꓾ ꓕꓳ ꓕꓳ ꓔ ꓢꓴ ꓖꓪ ꓡꓰ꓾ ꓮ ꓡꓲ ꓠꓽ ꓮ ꓡꓲ ꓕꓲ ꓠꓵ ꓟ ꓡꓰ ꓫꓱꓸ ꓡꓰ ꓫꓱꓸ ꓖꓴ ꓟꓽ ꓓ ꓥ꓿ ꓟꓽ ꓫꓱꓸ ꓗ ꓪꓴꓸ ꓡꓰ ꓥ ꓟꓲ ꓪꓴꓸ ꓕꓽ ꓠꓲꓹ ꓘꓪꓽ ꓟꓽ ꓫꓵ ꓟ ꓕꓳ ꓕꓳ ꓔ ꓢꓴ ꓟ ꓬꓰ ꓥ ꓖꓶ ꓔꓯ ꓖꓹ ꓖꓹ ꓗ ꓡ ꓟꓴ ꓙꓽ ꓡꓰ ꓓꓵꓽ ꓙꓽ ꓗꓹ ꓖꓶ ꓡ꓿ ꓖꓹ ꓖꓹ ꓔ ꓢꓴ ꓟ ꓬꓰ ꓥ ꓖꓶ ꓬꓲ ꓧꓪꓽ ꓔꓯ ꓒꓵꓽ ꓡ ꓟꓴ ꓙꓽ ꓡꓰ ꓓꓵꓽ ꓙꓽ ꓗꓹ ꓖꓶ ꓡ꓿ ꓕꓲ ꓡꓰ ꓠꓲꓹ ꓘꓪꓽ ꓟꓽ ꓫꓵ ꓟ ꓕꓱ ꓡꓱ ꓓꓳ ꓪꓴꓽ ꓡꓯ꓿ ꓪꓴꓸ ꓡꓰ ꓥ ꓟꓲ ꓟꓴꓽ ꓗꓪ ꓬꓲ ꓗꓪ ꓛꓲ ꓕꓽ ꓮꓽ ꓙꓵ ꓬꓰ-ꓢꓴ ꓬꓲ ꓒꓬꓱꓽ ꓶꓻ ꓡꓰ ꓕꓯ ꓠꓴ ꓡꓰ ꓕꓲ ꓫꓵꓽ ꓥ ꓡꓰ ꓕꓲ ꓫꓵꓽ ꓠꓴ ꓡꓰ ꓙꓲ-ꓢꓴ ꓬꓲ ꓗꓳ ꓓꓱꓽ ꓗꓪ ꓟ ꓡꓯꓼ ꓗꓸ ꓥꓪ ꓡꓰ ꓪꓴꓸ ꓕꓽ ꓠꓲꓹ ꓘꓪ ꓫꓵ ꓓꓴ ꓖꓳ ꓗꓪ ꓥ꓿ ꓕꓱ ꓠꓬ ꓛꓲ ꓟꓲꓽ ꓓꓽ ꓟ ꓬꓰ ꓡ ꓢꓴ ꓔꓯ ꓠꓯ ꓢꓲ ꓑ ꓑ ꓐꓰ ꓡꓳ ꓗꓶꓸ ꓕꓱ ꓟ ꓣꓳ ꓤ ꓣꓳ ꓓꓳꓻˍ ꓕꓯ ꓮ ꓡꓲ ꓬꓲ ꓠꓽ ꓔ ꓥ ꓐꓯ ꓕꓯ ꓠꓽ ꓠꓲ ꓙꓲ ꓙꓲ ꓠꓲꓹ ꓟ ꓠꓯꓸꓼ ꓗꓪ ꓫꓸ ꓟꓴˍ ꓟ ꓠꓲꓹ ꓟ ꓗꓪ ꓐꓰ ꓪꓴ-ꓢ ꓠꓴ ꓪꓴꓸ ꓠꓬꓲ ꓥꓪ ꓠꓴ ꓟꓽ ꓙꓲ ꓟꓽ ꓜꓳꓽ ꓟ ꓡ ꓞꓳ ꓔꓯ ꓕꓲ ꓠꓬ ꓘꓶꓻ ꓛꓲ ꓠꓲꓹ ꓠꓵ ꓢꓲ ꓠꓲ ꓠꓴ ꓠꓽ ꓚꓰꓼ ꓢꓴ ꓥ ꓢꓲ ꓚꓰꓼ ꓫꓵꓽ ꓠꓱꓸ ꓦꓱꓽ ꓔꓯ ꓕꓱ ꓡꓱ ꓠꓲꓹ ꓠꓵ ꓡ ꓠꓬꓲ ꓫꓸ ꓟꓴ ꓟꓽ ꓐꓯ ꓓꓴ ꓟ ꓠꓽ ꓠꓲ ꓕꓱ ꓡꓱ ꓐꓰ ꓐꓯ ꓢꓲ ꓠꓬꓲ ꓣꓳ ꓢꓲ ꓒ ꓘꓶꓽ ꓫꓵꓽ ꓔꓯ ꓟꓲ ꓘꓳ ꓣꓴ ꓓꓴ ꓬꓰ ꓡꓯ ꓐꓰ ꓪꓴꓸ ꓡꓯ ꓘꓪ ꓥ꓿ ꓪꓴꓸ ꓡꓰ ꓠꓬꓲ ꓕꓱ ꓕꓲ ꓙꓵꓹ ꓗꓪ ꓟꓸ ꓟꓲ ꓟ ꓠꓽ ꓠꓲ ꓕꓱ ꓗꓪ ꓛꓲ ꓐꓯ ꓢꓲ ꓠꓽ ꓥꓳ꓿